ꓮꓽ ꓙꓵ ꓢꓴ ꓧꓪ ꓧꓪ꓿ ꓮ ꓟꓲ ꓔꓯ ꓣꓳ ꓢꓳ ꓗꓷ ꓟ ꓥꓳ ꓐꓯ ꓠꓬ ꓬꓲ ꓚꓰ ꓪꓴꓸ ꓕꓳ ꓡꓲ ꓕꓱ ꓗꓪ ꓮ ꓐꓱ ꓮ ꓐꓲ ꓗꓷ ꓬꓲꓼ ꓗꓷ ꓬꓲꓼ ꓮ ꓐꓲ ꓮ ꓐꓱ ꓔꓲ ꓟ ꓙ ꓖꓴ ꓔꓯ ꓣꓳ ꓐꓯ ꓗꓷ ꓪ ꓥ꓿ ꓠꓬꓲ ꓟ ꓕꓲ ꓟ ꓠꓬ ꓬꓲ ꓚꓰ ꓪꓴꓸ ꓕꓳ ꓶ 14 ꓕꓱ ꓗꓪ ꓮ-ꓐ-ꓡ-ꓦ ꓟꓲ ꓚꓵ ꓫꓵ ꓔꓶ ꓔꓯ ꓔꓲ ꓖꓶ ꓟ ꓟꓸ ꓟꓲ ꓣꓳ ꓐꓯ ꓗꓷ ꓪ ꓥ꓿ ꓮ ꓡꓯ ꓠꓬ ꓬꓲ ꓚꓰ ꓪꓴꓸ ꓕꓳ ꓶ 28 ꓕꓱ ꓗꓪ ꓠꓬ ꓬ-ꓗꓴ ꓪꓴ-ꓢ ꓔꓯ ꓞꓲ ꓐꓱ ꓕꓲ ꓐꓱ ꓖꓶ ꓟ ꓟꓸ ꓟꓲ ꓣꓳ ꓐꓯ ꓗꓷ ꓪ ꓥ꓿ ꓮꓸ ꓫꓵ ꓑꓶꓸ ꓓꓴ ꓐꓯ ꓕꓯ ꓠꓬ ꓡ ꓞꓳ ꓕꓲ ꓐꓱ ꓠꓬ ꓔꓲ ꓟ ꓬꓰ ꓘꓶꓽ ꓫꓵ ꓡꓱ ꓕꓯ ꓡꓯ ꓡꓯ ꓮ ꓟꓶ ꓢ ꓠꓬꓲ ꓟꓽ ꓐꓯ ꓔꓬ ꓡꓯ꓾ ꓠꓬꓲ ꓟꓲ ꓠꓬꓲ ꓟꓽ ꓐꓯ ꓔꓬ ꓡꓯ꓾ ꓔꓲ ꓟꓽ ꓛꓲ ꓡꓯ ꓐꓯ ꓟ ꓑꓶꓸ ꓓꓴ ꓘꓶꓽ ꓫꓵ ꓡꓱ ꓗꓪ ꓙꓵꓽ ꓗ ꓟꓽ ꓙꓳ ꓕꓯ ꓡꓰ ꓬꓲ ꓪꓽ ꓔꓲ ꓗꓷ ꓐꓷ ꓐꓯ ꓟ ꓔꓯ ꓢꓷꓸ ꓡꓰ ꓠꓹ ꓟ ꓕꓱ ꓟ ꓬꓲ ꓪꓴꓸ ꓕꓲ ꓘꓶꓽ ꓥ ꓪ꓿ ꓠꓬꓲ ꓘꓶꓽ ꓕꓲ ꓘꓶꓽ ꓗꓪ ꓠꓬ ꓙꓵꓽ ꓗ ꓗꓪ ꓔꓬ ꓢꓴ ꓡꓰ ꓮ ꓡꓲ ꓬꓰ ꓙꓵꓽ ꓗ ꓗꓪ ꓔꓬ ꓢꓴ ꓡꓱ ꓬꓲ ꓕꓳ ꓶ 27 30 ꓗꓪ ꓐꓰ 34 ꓮ ꓔꓯ ꓠꓬꓲ ꓡꓯ ꓖꓪ ꓡꓰ ꓐꓯ ꓢꓲ ꓙꓵꓽ ꓗ ꓗꓪ ꓔꓬ ꓢꓴ ꓖꓳ ꓡꓱ ꓠꓬ ꓟꓵꓽ ꓗꓪ ꓟ ꓮ ꓡꓲ ꓕꓲ ꓫꓵꓽ ꓥ ꓟꓲ ꓞꓲ ꓐꓱ ꓕꓲ ꓐꓱ ꓠꓬ ꓬꓲꓻ ꓧꓳꓽ ꓗꓪ ꓔꓯꓸ ꓟ ꓥ ꓡꓳ꓿ ꓬꓲꓻ ꓟꓲ ꓗꓪ ꓟ ꓙꓽ ꓪꓳꓽ ꓡꓳ ꓖꓳ ꓥ ꓠꓬ ꓢꓲꓹ ꓜꓲ ꓗꓪ ꓟ ꓢꓲꓹ ꓢꓲꓽ ꓡꓳ ꓢꓲꓽ ꓞꓲ ꓐꓱ ꓕꓲ ꓐꓱ ꓟ ꓠꓬ ꓬꓲꓻ ꓧꓳꓽ ꓗꓪ ꓐꓱ ꓶ ꓢꓲꓽ ꓫꓬ ꓟ ꓥ ꓡꓳ꓿ ꓖꓳ ꓡꓱ ꓢꓲ ꓡ ꓞꓳ ꓕꓲ ꓣꓳ ꓠꓬ ꓞꓲ ꓐꓱ ꓕꓲ ꓐꓱ ꓟ ꓔꓯ ꓢꓴ ꓬꓲꓼ ꓡ ꓠꓲꓹ ꓫꓵ ꓐꓷˍ ꓠꓬ ꓥꓪꓽ ꓐꓱ ꓕꓲ ꓐꓱ ꓡꓴꓽ ꓶ ꓥ ꓗꓹ ꓡꓳ꓿ ꓮ ꓠꓬꓲ ꓜꓴ ꓥ ꓠꓬ ꓮ ꓣꓳ ꓜꓴ ꓗꓳ ꓡꓳ ꓗꓪ ꓙꓽ ꓪꓳꓽ ꓠꓯꓸ ꓗꓪ ꓗꓴꓸ ꓙꓰˍ ꓟ ꓥ ꓕ ꓑꓳꓸ ꓞꓲ ꓟ ꓕꓲ ꓟ ꓠꓬ ꓬꓲꓻ ꓧꓳꓽ ꓗꓪ ꓐꓱ ꓶ ꓢꓲꓽ ꓫꓬ ꓟ ꓥ ꓡꓳ꓿ ꓙꓲˍ ꓟ ꓥ ꓠꓬ ꓟꓽ ꓙꓲ ꓟ ꓐꓰ ꓬꓲ ꓠ ꓠꓬꓲ ꓬꓲ ꓠ ꓠꓬꓲ ꓟꓽ ꓛꓵ ꓑ ꓟꓲ ꓑ ꓡꓶꓸ ꓟꓽ ꓓ ꓡꓶꓸ ꓑ ꓗꓷ ꓠꓬ ꓬꓲꓽ ꓟ ꓡꓱꓸꓼ ꓢꓲꓽ ꓫꓬ ꓟ ꓒꓬꓱꓼ ꓡ ꓠꓬꓲ ꓢꓴ ꓔꓯꓹ ꓬꓲꓼ ꓡ ꓟꓽ ꓓ ꓐꓯˍ ꓡꓳ꓿ ꓕꓱ ꓟ ꓠꓽ ꓢꓲ ꓠ ꓪꓽ ꓚꓲ ꓗꓪ ꓬꓲꓻ ꓧꓳꓽ ꓗꓪ ꓡꓰ ꓬꓲ-ꓢꓷ-ꓡꓰ ꓐꓱ ꓶ ꓟꓳ-ꓫꓲ ꓔꓯ ꓐꓯ ꓖꓶ ꓔ ꓟ ꓕꓱ ꓪꓽ ꓥ ꓡꓳ꓿ ꓕꓱ ꓗꓪ ꓐꓯ ꓠꓲꓹ ꓫꓵˍ ꓟ ꓫꓵꓽ ꓥ ꓬꓲ ꓪꓽ ꓬꓲ ꓡꓲꓽ ꓒꓲꓼ ꓔꓲ ꓚꓱꓹ ꓠꓬ ꓣꓳ ꓐꓯ ꓖꓴ ꓟꓽ ꓓ ꓥ ꓟꓲ ꓐꓯ ꓠꓲꓹ ꓫꓵˍ ꓟ ꓠꓬ ꓙꓵꓽ ꓗ ꓠꓯꓸꓼ ꓗꓪ ꓔꓬ ꓢꓴ ꓥ ꓟꓲ ꓪꓴ-ꓢ ꓔꓯ ꓞꓲ ꓐꓱ ꓕꓲ ꓐꓱ ꓖꓶ ꓗꓷ ꓐꓷˍ ꓐꓯˍ ꓟ꓿ ꓖꓳ ꓢꓲ ꓠꓲ ꓙꓵꓽ ꓗ ꓠꓯꓸꓼ ꓗꓪ ꓔꓬ ꓢꓴ ꓐꓴ ꓠꓬ ꓪꓴ-ꓢ ꓕꓳ ꓪ ꓓꓻ ꓟꓽ ꓓ ꓡꓰ ꓬꓰ ꓠ ꓗꓹ ꓫꓵꓽ ꓥ꓿ ꓠꓴ ꓠꓲꓹ ꓟ ꓡꓱꓻ ꓟꓽ ꓡꓱꓻ ꓡꓰ ꓪꓴ-ꓢ ꓐꓱ ꓶ ꓠꓬ ꓪꓴ-ꓢ ꓐꓱ ꓶ ꓔꓲ ꓖꓶ ꓠ ꓔ ꓪ ꓫꓵꓽ ꓥ ꓐꓷˍ꓿ ꓕꓱ ꓟ ꓮꓽ ꓙꓵ ꓠꓬ ꓪꓴ-ꓢ ꓡꓰ ꓟꓳ-ꓫꓲ ꓔꓯ ꓐꓯ ꓔ ꓟ ꓢꓲꓽ ꓠꓽ ꓪꓽ ꓚꓲ ꓗꓪ ꓟ ꓙꓵꓽ ꓗ ꓪꓴ-ꓢ ꓕꓴ ꓪꓽ ꓔꓯ ꓛꓳ ꓢꓲ ꓬꓲꓼ ꓡ ꓫꓵꓽ ꓥ ꓐꓷ꓿ ꓖꓳ ꓟ ꓑꓶꓸ ꓓꓴ ꓙꓵꓽ ꓗ ꓟꓽ ꓙꓳ ꓕꓯ ꓦꓬꓼ ꓠꓬꓲ ꓥ ꓟꓲ ꓪꓴ-ꓢ ꓔꓯ ꓞꓲ ꓐꓱ ꓕꓲ ꓐꓱ ꓖꓶ ꓗꓷ ꓐꓷ꓿ ꓙꓵꓽ ꓗ ꓠꓯꓸ ꓗꓪ ꓔꓬ ꓢꓴ ꓥ ꓟꓲ ꓪꓴ-ꓢ ꓔꓯ ꓞꓲ ꓐꓱ ꓕꓲ ꓐꓱ ꓖꓶ ꓗꓷ ꓐꓷ꓿ ꓖꓳ ꓡꓱ ꓥ ꓠꓬꓲ ꓠꓬꓲꓸ ꓟꓲ ꓣꓳꓽ ꓪꓰ ꓛꓲ ꓦꓬꓼ ꓠꓬꓲ ꓗꓪ ꓡꓰ ꓔꓲ ꓟꓽ ꓛꓲ ꓪꓯ꓿ ꓕꓱ ꓡꓯ ꓠꓽ ꓗꓷ ꓓꓴ ꓥ꓿ ꓣꓱꓽ ꓛꓰ ꓦꓬꓼ ꓠꓬꓲ ꓠꓯꓸꓼ ꓗꓪ ꓮ ꓡꓲ ꓥ ꓪ꓿ ꓠꓴ ꓢꓪꓸ ꓠꓬꓲ ꓠꓬꓲꓸ ꓟꓲ ꓦꓬꓼ ꓠꓬꓲ ꓕꓱ ꓟ ꓗꓪ ꓡꓽ ꓞꓳ ꓟꓬ ꓟꓬꓽ ꓡ ꓠꓴ ꓢꓷꓸ ꓮ ꓟꓬ ꓛꓲ ꓙꓳ ꓫꓵꓽ ꓔꓴ ꓡ꓿ ꓖꓳ ꓐꓯ ꓪ ꓜꓲ ꓣꓳ ꓟꓲꓽ ꓟꓲ ꓓꓴ ꓙꓳ ꓠꓯ ꓥ ꓟꓽ ꓥ꓿ ꓡ ꓞꓳ ꓮꓽ ꓘꓶꓸ ꓟꓬꓽ ꓡ ꓠꓬ ꓪꓴ-ꓢ ꓟꓲꓽ ꓓꓴ ꓮꓽ ꓘꓶꓸ ꓙꓳ꓿ ꓡ ꓞꓳ ꓮꓽ ꓟꓬꓹ ꓣꓱꓽ ꓡ ꓠꓬ ꓪꓴ-ꓢ ꓒꓵꓽ ꓮꓽ ꓘꓶꓸ ꓣꓱꓽ ꓠ ꓗꓹ ꓥ ꓟꓽ ꓥ꓿ ꓮꓸ ꓫꓵ ꓐꓴ ꓓꓴ ꓪꓴ-ꓢ ꓟꓲꓽ ꓬꓰˍ ꓟ ꓥꓳ꓿ ꓖꓳ ꓡꓱ ꓠꓬꓲ ꓣꓱꓽ ꓛꓰ ꓦꓬꓼ ꓠꓬꓲ ꓗꓪ ꓑꓲ ꓡ ꓕꓯ ꓢꓲ ꓒꓽ ꓬꓰ-ꓢꓴ ꓮ ꓡꓲ ꓟꓸ ꓖꓶ ꓔ꓿ ꓟ-ꓕꓲ-ꓕꓳ ꓶ 22 ꓕꓱ ꓗꓪ ꓡꓳꓸ ꓠꓬꓲ ꓡꓯ꓿ ꓟ-ꓕꓲ-ꓕꓳ ꓶ 22 ꓕꓱ 15 ꓝꓲꓸ ꓗꓪ ꓐꓰ 21 ꓝꓲꓸ ꓗꓪ ꓕꓱ ꓡꓱ ꓐꓯˍ꓿ ꓖꓳ ꓕꓯ ꓒ-ꓡꓲ-ꓢꓷ ꓐꓴ ꓓꓳ ꓙꓰ ꓢꓲ ꓬꓰ-ꓢꓴ ꓬꓲ ꓚꓲ ꓛꓬ ꓐꓯ ꓘꓶꓽ ꓗꓪ ꓐꓰ ꓬꓲ ꓔꓯ ꓮ ꓡꓲ ꓠꓸ ꓣꓳ ꓠꓹ ꓟ ꓖꓪ ꓙꓱ ꓡꓯꓽ ꓘꓳˍ ꓡꓳ꓿ ꓖꓳ ꓡꓱ ꓢꓲ ꓬꓲ ꓪꓽ ꓡꓰ ꓬꓲ ꓪꓽ ꓢꓲ ꓤ ꓐꓴ ꓐꓰ ꓩꓴ-ꓡꓲ-ꓕꓲ ꓧꓳꓽ ꓟ ꓡ ꓞꓳ ꓔꓯ ꓬꓲ ꓔꓬ ꓗꓪ ꓝꓲ ꓩꓴ ꓗꓷ ꓢꓲ ꓟꓸ ꓒꓽꓳ꓾ ꓠꓴ ꓠꓽ ꓞꓳ ꓔꓱꓹ ꓥ ꓟ ꓐꓰ ꓢꓳ ꓒꓬꓱꓽ ꓔꓯ ꓟꓽ ꓢꓲ ꓢꓲ ꓔꓱꓹ ꓔꓱꓸ ꓐꓰ ꓪꓴ-ꓢ ꓙ ꓖꓴ ꓟꓸ ꓖꓶ ꓢꓴ ꓥ ꓟ ꓥꓪ ꓠꓴꓽ ꓢꓷꓸˍ ꓡꓳ꓿ ꓠꓴ ꓮ ꓡꓲ ꓓꓵꓽ ꓙꓽˍ ꓟ ꓥꓪ ꓠꓴꓽ ꓔꓯ ꓐꓯ ꓖꓶ ꓡꓯ꓿ ꓢꓲ-ꓢ ꓔꓯ ꓔꓯꓹ ꓒꓵꓽ ꓐꓶ ꓓꓻˍ ꓡ ꓟꓽ ꓓꓻˍ ꓡ ꓐꓰ ꓠ ꓠꓬꓲ ꓝꓲˍ ꓡꓳ꓿ ꓖꓳ ꓡꓱ ꓥ ꓟꓲ ꓬꓰ-ꓢꓴ ꓠꓽ ꓬꓲ ꓪꓽ ꓥꓶˍ ꓟ ꓚꓴꓽ ꓬꓲꓼ ꓔꓯ ꓢꓷꓸˍ ꓠꓬꓲ ꓬꓲ ꓪꓽ ꓔꓯ ꓠꓲꓹ ꓟ ꓠꓬꓲꓽ ꓔꓱꓹ ꓣꓱꓽ ꓢꓴ ꓐꓴ꓾ ꓮꓸ ꓫꓵ ꓪꓴꓸ ꓠꓬꓲ ꓥꓪ ꓔꓯ ꓫꓵꓽ ꓠꓬꓲˍ ꓡ꓿ ꓔꓯꓹ ꓒꓵꓽ ꓐꓶ ꓓꓴ ꓓꓯ-ꓠ-ꓣꓲ ꓕꓲ ꓒꓯꓼ ꓥꓪ ꓔꓯ ꓔꓯꓹ ꓖꓶ ꓡꓯ ꓐꓯ ꓖꓶˍ ꓠꓬ ꓬꓲ ꓪꓽ ꓡꓰ ꓬꓲ ꓔꓯ ꓓꓯ-ꓠ-ꓣꓲ ꓕꓲ ꓒꓯꓼ ꓔꓯꓹ ꓖꓶ ꓡ ꓡꓳ꓿ ꓖꓳ ꓕꓯ ꓬꓲ ꓡꓰ ꓬꓲ ꓪꓽ ꓔꓯ ꓞꓳ ꓐꓬꓱꓽˍ ꓐꓰ ꓟꓬꓱ ꓕꓱ ꓟ ꓮꓽ ꓟ ꓔꓯ ꓟ ꓥ ꓡ ꓐꓰ ꓠ ꓠꓬꓲˍ ꓡꓳ꓿ ꓖꓳ ꓕꓯ ꓬꓲ ꓪꓽ ꓡꓰ ꓢꓲ-ꓢ ꓔꓯ ꓟ ꓥ ꓡꓳ ꓐꓰ ꓒꓳꓹ ꓖꓶˍ ꓡꓳ꓿ ꓖꓳ ꓡꓱ ꓠꓬ ꓬꓲ ꓡꓰ ꓬꓲ ꓪꓽ ꓔꓯ ꓖꓳ ꓡꓱ ꓥ ꓠꓬꓲ ꓢꓲ-ꓢ ꓔꓯ ꓟ ꓠꓬꓲ ꓢꓲ-ꓢ ꓔꓯ ꓖꓶ꓾ ꓪꓴ-ꓢ ꓔꓯ ꓟ ꓠꓬꓲ ꓪꓴ-ꓢ ꓔꓯ ꓖꓶ ꓐꓯ ꓖꓶˍ ꓡꓳ꓿ ꓔꓯ ꓟ ꓠꓬ ꓢꓲ ꓒꓽ ꓬꓰ-ꓢꓴ ꓬꓲ ꓑꓳꓽ ꓧꓪꓽ ꓬꓲ ꓫꓬꓹ ꓪ ꓐꓯ ꓘꓶꓽ ꓥꓳ꓿ ꓡ ꓞꓳ ꓐꓴ ꓠꓬ ꓢꓲ ꓒꓽ ꓬꓰ-ꓢꓴ ꓔꓯ ꓡꓰ ꓐꓯ ꓘꓳꓸ ꓦ ꓬꓰˍ ꓟ ꓥ꓾ ꓡꓰ ꓐꓯ ꓘꓳꓸ ꓒꓲꓼ ꓕꓲ ꓫꓵꓽ ꓜꓲ ꓞꓳ ꓡꓰ ꓠꓹ ꓟ ꓬꓲ ꓚꓱꓹ ꓟ ꓥ꓾ ꓘꓳꓸ ꓒꓲꓼ ꓬꓰˍ ꓟ ꓐꓯ ꓖꓴ ꓟꓽ ꓓ ꓮ ꓟꓬꓹ ꓧꓪ꓿ ꓖꓳ ꓕꓯ ꓬꓲ ꓪꓽ ꓚꓲ ꓛꓲ ꓠꓬ ꓮ ꓡꓲ ꓐꓯ ꓡꓰ ꓐꓯ ꓔꓳꓹ ꓟꓽ ꓓ꓾ ꓮ ꓡꓲ ꓐꓯ ꓡꓰ ꓐꓯ ꓔꓳꓹ ꓟꓽ ꓓ ꓕꓯ ꓬꓲ ꓟꓶꓽ ꓗꓪ ꓠꓬ ꓮꓸ ꓓꓲꓽ ꓪꓴꓽˍ ꓟ ꓢꓲ-ꓢ ꓔꓯ ꓬꓲ ꓚꓱꓹ ꓕꓲ ꓟ ꓬꓲ ꓠꓬꓲ ꓬꓲ ꓠꓲ ꓢꓲ ꓓꓶ ꓞꓳ ꓙꓳ ꓟ ꓬꓲ ꓪꓽ ꓕꓱ ꓡꓱ ꓢꓪꓸ ꓗꓷ ꓔ ꓪ ꓫꓵ꓿ ꓖꓳ ꓡꓱ ꓠꓬꓲ ꓮ ꓡꓲ ꓐꓯˍ꓾ ꓢꓲ ꓒꓽꓳ꓾ ꓠꓴ ꓠꓬ ꓔꓱꓹ ꓔꓱꓹꓼ ꓟꓸ ꓢꓴ ꓥꓳ ꓐꓯˍ ꓡꓯ ꓥ ꓔꓯ ꓕꓲ ꓘꓶꓽ ꓢꓯꓼ ꓖꓶˍ ꓟ ꓬꓰˍ ꓡꓯ ꓖꓶˍ ꓡꓰ ꓐꓯˍ꓿ ꓢꓲ ꓢ ꓔꓯ ꓝꓲꓸ ꓒꓴ ꓐꓶ ꓓ ꓐꓶ ꓟꓽ ꓓ ꓐꓰ ꓢꓲ ꓒꓽ ꓬꓰ-ꓢꓴ ꓔꓯ ꓠ ꓠꓬꓲ ꓡ ꓐꓷ꓿ ꓖꓶ ꓢꓲ ꓒꓽ ꓬꓰ-ꓢꓴ ꓠꓬ ꓠꓲꓹ ꓟ ꓔꓯ ꓢꓷꓸ ꓢꓴ ꓥ ꓥ꓿ ꓠꓲꓹ ꓟ ꓔꓯ ꓢꓷꓸ ꓢꓴ ꓥ꓿ ꓖꓳ ꓟ ꓑꓳꓸ ꓓꓴ ꓢꓲ ꓒꓽ ꓬꓰ-ꓢꓴ ꓮ ꓡꓲ ꓐꓯ ꓖꓶˍ꓾ ꓖꓶ ꓥꓪ ꓔꓯ ꓓ-ꓠ-ꓣꓲ ꓕꓲ ꓒꓯꓼ ꓔꓯꓹ ꓖꓶ ꓡ ꓠꓬ ꓐꓯˍ ꓥ꓿ ꓓ-ꓠ-ꓣꓲ ꓠꓲꓹ ꓟꓲ ꓠꓬ ꓓ-ꓠ-ꓣꓲ ꓟꓽ ꓥ ꓠꓬ ꓬꓲ ꓐꓽ ꓥ꓿ ꓢꓲ ꓒꓽ ꓬꓰ-ꓢꓴ ꓐꓯ ꓠꓬ ꓓ-ꓠ-ꓣꓲ ꓕꓲ ꓒꓯꓼ ꓔꓯꓹ ꓖꓶ ꓡꓯ꓾ ꓕꓲ ꓐꓽ ꓔꓯꓹ ꓖꓶ ꓡꓯ ꓐꓯ ꓕꓯ ꓠꓬ ꓔꓱ ꓗꓪ ꓬꓲ ꓒꓳꓽ ꓠꓬ ꓮꓽ ꓟ ꓬꓲ ꓒꓳꓽ ꓓꓵˍ ꓐꓯ ꓠꓬ ꓮꓽ ꓟ ꓒꓳꓽ ꓓꓵˍ ꓐꓯˍ꓾ ꓢꓲ ꓢ ꓬꓲ ꓒꓳꓽ ꓓꓵˍ ꓥ ꓐꓯˍ꓿ ꓖꓳ ꓡꓱ ꓠꓬꓲ ꓢꓲ ꓒꓽ ꓬꓰ-ꓢꓴ ꓡꓰ ꓐꓯˍ꓾ ꓢꓲ ꓢ ꓔꓯ ꓟ ꓠꓬ ꓢꓲ ꓢ ꓔꓯ ꓖꓶ ꓠ ꓗꓹ꓾ ꓪꓴ-ꓢ ꓔꓯ ꓟ ꓠꓬ ꓪꓴ-ꓢ ꓔꓯ ꓖꓶ ꓠ ꓗꓹ ꓡꓳ ꓐꓰ ꓢꓲ ꓒꓽ ꓬꓰ-ꓢꓴ ꓕꓱ ꓡꓱ ꓒꓳꓹ ꓖꓶˍ ꓟ ꓔꓯ ꓡꓳꓸ ꓠꓬꓲ ꓕꓯ ꓔꓱ ꓗꓪ ꓡꓳꓸ ꓠꓬꓲ ꓥ ꓟꓲ ꓪꓴ-ꓢ ꓔꓯ ꓖꓶˍ ꓟ ꓥ꓾ ꓪꓴ-ꓢ ꓔꓯ ꓔꓲꓸˍ ꓟ ꓠꓬ ꓮ ꓡꓲ ꓖꓶ ꓬꓲ ꓑꓶꓸ ꓟꓽ ꓞꓲ ꓔꓯ ꓬꓰ ꓫꓵꓽ ꓐꓷ ꓐꓷ ꓔꓱ ꓗꓪ ꓢꓲ ꓒꓽ ꓬꓰ-ꓢꓴ ꓒꓳꓹ ꓧꓪꓹ ꓘꓶꓽ ꓣꓱꓽ ꓔꓯ ꓕꓱ ꓡꓱ ꓟꓸ ꓖꓶ ꓡ ꓥ꓿ ꓠꓬꓲꓸ ꓟꓲ ꓦꓬꓼ ꓠꓬꓲ ꓕꓱ ꓟ ꓠꓯꓸꓼ ꓗꓪ ꓣꓳ ꓮ ꓟꓶ ꓕꓯ ꓟꓵꓽ ꓗꓪ ꓥ ꓟꓲ ꓣꓳ ꓟꓳꓻ ꓓꓳ ꓬꓲ ꓫꓵꓹ ꓙꓰ꓾ ꓡꓳꓼ ꓬꓲ ꓫꓵꓹ ꓙꓰ꓾ ꓟꓳꓻ ꓓꓳ ꓢ ꓬꓲ ꓫꓵꓹ ꓙꓰ꓾ ꓣꓳ ꓠꓬ ꓒ ꓢꓲ ꓟꓽ ꓐꓶ ꓠꓬ ꓣꓳ ꓫꓵꓹ ꓟꓽ ꓠ ꓥ꓿ ꓬꓲ ꓒ ꓢꓲ ꓟꓽ ꓠꓬ ꓫꓵꓹ ꓟꓽ ꓠ ꓔꓬꓳ꓿ ꓥ ꓟꓸ ꓝꓲꓸ ꓟꓵꓽ ꓗꓪ ꓕꓱ ꓡꓱ ꓟꓽ ꓥ ꓐꓷ꓿ ꓟꓸ ꓝꓲꓸ ꓟꓵꓽ ꓗꓪ ꓠꓬ ꓬꓲ ꓒ ꓢꓲ ꓟꓽ ꓐꓶ ꓔꓬꓳ꓿ ꓬꓲ ꓪꓽ ꓐꓯˍ ꓟ ꓕꓲ ꓐꓱ ꓬꓲ ꓥꓪ ꓠꓴꓽ ꓡꓳꓼ ꓠꓬ ꓪꓴꓸ ꓔꓺꓳ ꓥ ꓐꓯ ꓫꓵ꓾ ꓪꓴꓸ ꓔꓺꓳ꓿ ꓮ ꓕꓯ ꓪꓴꓸ ꓔꓺꓳ ꓥ ꓐꓯ ꓕꓯ ꓮꓸ ꓫꓵ ꓐꓯ ꓕꓯ ꓬꓲ ꓒ ꓢꓲ ꓟꓽ ꓐꓶ ꓫꓵ꓿ ꓖꓼ ꓣꓳ ꓡꓲ ꓢꓴˍ ꓡꓰ ꓐꓶ ꓬꓰ ꓗꓸ ꓡ ꓟꓽ ꓐꓶˍ ꓟ ꓡꓰ ꓟꓽ ꓞꓲ ꓠꓹ꓿ ꓖꓳ ꓗꓪ ꓟ ꓞꓳ ꓤ ꓞꓲ ꓒ ꓥ ꓕ ꓑꓳꓸ ꓡꓰ ꓪꓴꓸ ꓔꓺꓳ ꓟ ꓡꓰ ꓫꓵꓸ ꓔꓬ ꓐꓴ꓿ ꓬꓲ ꓒꓵꓽ ꓐꓴ ꓟꓽ ꓛꓵ꓿ ꓮ ꓡꓳ ꓟ ꓝꓲ ꓟꓵꓽ ꓗꓪ ꓠꓬ ꓟꓳꓻ ꓓꓳ ꓠꓬ ꓬꓲ ꓒꓵꓽ ꓖꓶ ꓒꓲꓼ ꓬꓰ ꓪꓴꓸ ꓔꓺꓳ ꓡꓰ ꓟꓬꓽ ꓡꓰꓳ꓿ ꓬꓲ ꓒ ꓢꓲ ꓐꓶˍ ꓟ ꓡꓰ ꓟꓽ ꓙꓳ ꓕꓱ ꓡꓱ ꓫꓵꓽ ꓗꓹ ꓐꓷ꓿ ꓖꓳ ꓡꓱ ꓟꓲ ꓢꓲꓽ ꓫꓬ ꓕꓳ ꓗꓪ ꓡꓳ ꓚ ꓢꓲ ꓒꓽ ꓬꓰ-ꓢꓴ ꓐꓯˍ ꓟ ꓡꓳ ꓚ ꓠꓬ ꓡꓰ ꓐꓯˍ꓾ ꓢꓲ ꓒꓽ ꓔꓯ ꓖꓶ ꓙꓲꓽ ꓙꓳˍ ꓟ ꓠꓬ ꓖꓶ ꓠ ꓗꓹ ꓡꓳ ꓐꓯˍ ꓟ ꓥ꓿ ꓝꓮꓲ ꓠꓬꓲ ꓪꓴ-ꓢ ꓔꓯ ꓖꓶ ꓙꓲꓽ ꓙꓳˍ ꓟ ꓠꓬ ꓖꓶ ꓠ ꓗꓹ ꓡꓳ ꓐꓯˍ ꓟ ꓡꓰ ꓡꓳꓸ ꓠꓬꓲ ꓕꓯ ꓪꓴ-ꓢ ꓔꓯ ꓖꓶ ꓙꓲꓽ ꓙꓳˍ ꓟ ꓮꓸ ꓫꓵ ꓥ ꓣꓳ ꓢꓷꓸˍ ꓟ ꓥ꓿ ꓞꓲ ꓐꓱ ꓕꓲ ꓐꓱ ꓟ ꓥꓳ ꓡꓯ ꓟ ꓥ꓿ ꓖꓳ ꓡꓱ ꓠꓬꓲ ꓪꓴ-ꓢ ꓔꓯ ꓖꓶ ꓠ ꓗꓹ ꓟ ꓔꓯ ꓟ ꓠꓬ ꓢꓲ ꓒꓽ ꓬꓰ-ꓢꓴ ꓥ ꓟꓲ ꓖꓳ ꓡꓱ ꓠꓲꓹ ꓢꓯꓼ ꓖꓶ ꓢꓲ ꓟꓲꓽ ꓬꓰ ꓝꓸ ꓠꓹ ꓟ ꓕꓱ ꓡꓱ ꓙꓳˍ ꓐꓷ ꓐꓰ ꓢꓲ ꓒꓽ ꓬꓰ-ꓢꓴ ꓒꓳꓽ ꓧꓪꓹ ꓘꓶꓽ ꓗꓪ ꓣꓳ ꓕꓱ ꓡꓱ ꓢꓷꓸ ꓪ ꓓꓻ ꓥ꓿ ꓖꓳ ꓡꓱ ꓠꓬꓲ ꓢꓲ ꓒꓽ ꓬꓰ-ꓢꓴ ꓟꓲ ꓠꓯ ꓗꓪ ꓔꓬ ꓕꓯ ꓢꓲ ꓒꓽ ꓬꓰ-ꓢꓴ ꓠꓬ ꓟꓲ ꓠꓯ ꓙꓲꓽ ꓚꓱꓹ ꓔꓯ ꓟꓲ ꓟꓽ ꓞꓳ ꓡꓰ ꓝꓲ ꓥ ꓟ ꓥ꓿ ꓢꓲ ꓒꓽ ꓬꓰ-ꓢꓴ ꓠꓬ ꓟꓲ ꓠꓯ ꓙꓲꓽ ꓚꓱꓹ ꓔꓯ ꓟꓲ ꓛꓳˍ ꓡꓳ ꓥꓳ ꓐꓯ ꓠꓯ ꓗꓸ ꓛꓳˍ ꓥ ꓐꓯ ꓠꓯ ꓥ꓿ ꓮ ꓕꓯ ꓪꓴ-ꓢ ꓚꓱꓹ ꓔꓯ ꓥ ꓟꓲ ꓔꓱꓹ ꓔꓱꓹ ꓕꓱ ꓡꓱ ꓛꓳ ꓐꓲ ꓡꓰ ꓝꓲˍ ꓥ ꓥ꓿ ꓖꓳ ꓟ ꓡꓰ ꓐꓰ ꓠꓬꓲꓸ ꓟꓲ ꓣꓳ ꓥ ꓟꓲ ꓞꓳ ꓥꓳꓽ ꓗꓪ ꓠꓬ ꓕꓴ ꓢꓲ-ꓔꓲ-ꓜꓲ ꓣꓳ ꓔꓯ ꓠꓬ ꓢ ꓛꓬ ꓠꓬꓲ ꓟ ꓙꓳ ꓢꓴ ꓣꓳ ꓪꓴ-ꓢ ꓤ ꓠꓲꓹ ꓪꓴ ꓥ ꓟ ꓥ꓿ ꓣꓳ ꓮ ꓡꓲ ꓗꓪ ꓔꓬ ꓠꓬ ꓖꓳ ꓟ ꓬꓲ ꓢ ꓛꓬ ꓕꓲ ꓟ ꓡꓲ ꓟ ꓞꓲ ꓣꓳ ꓠꓬ ꓟꓴꓽ ꓗꓪ ꓗꓪ ꓟ ꓬꓲ ꓢ ꓛꓬ ꓕꓲ ꓟ ꓔꓯ ꓙꓳ꓿ ꓟꓴꓽ ꓗꓪ ꓗꓪ ꓟ ꓑ ꓫꓬꓼ ꓔꓲ ꓥ ꓐꓰ ꓒꓲ-ꓡꓲ-ꓒꓲ ꓕꓳ ꓶ 3 ꓕꓱ 20 ꓝꓲ ꓐꓰ ꓕꓲ-ꓒꓲ-ꓕꓴ 2 ꓕꓱ 9 ꓝꓲ ꓗꓪ ꓡꓳꓸ ꓠꓬꓲ ꓕꓯ ꓠꓬꓲ ꓣꓳ ꓠꓬ ꓪꓴ-ꓢ ꓬꓲ ꓑ ꓫꓬꓼ ꓥꓳ ꓕꓱ ꓡꓱ ꓐꓯ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓕꓯ ꓟꓲ ꓠꓯ ꓐꓰ ꓗꓴꓸ ꓙꓲꓽ ꓙꓳ ꓟ ꓟꓲ꓾ ꓢꓲ ꓒꓽ ꓐꓰ ꓗꓴꓸ ꓙꓲꓽ ꓙꓳ ꓟ ꓟꓲ꓾ ꓣꓳ ꓬꓰ ꓠ ꓗꓹ ꓟ ꓟꓲ꓾ ꓢꓲ ꓒꓽ ꓒꓯꓹ ꓒꓵꓽ ꓠ ꓗꓹ ꓟ ꓟꓲ꓾ ꓕꓲ-ꓒꓲ-ꓕꓴ ꓕꓳ ꓶ 2 ꓕꓱ 17 ꓝꓲ ꓗꓪ ꓡꓰ ꓐꓯ꓿ ꓪ ꓔꓲ ꓔꓯ ꓒꓵꓽ ꓕꓱ ꓡꓱ ꓐꓯ ꓥ꓿ ꓪ ꓔꓲ ꓔꓯ ꓒꓵꓽ ꓟ ꓕꓲ ꓕꓲ ꓣꓳ ꓕꓲ ꓕꓱ ꓔꓯ ꓐꓯ ꓫꓵꓽ ꓟ ꓥ꓿ ꓬꓲ ꓙꓲꓽ ꓗ ꓔꓯ ꓟꓽ ꓞꓳꓹ ꓡꓰ ꓬꓲ ꓬꓰ ꓠ ꓬꓲ ꓡꓰ ꓣꓳ ꓔꓯ ꓕꓴ ꓪꓽ ꓖꓶ ꓔ ꓟ ꓔꓯ ꓛꓳ ꓕꓱ ꓟ ꓔꓯ ꓐꓯ ꓕꓲ ꓣꓳ ꓫꓵꓽ ꓥ ꓪ꓿ ꓖꓳ ꓡꓱ ꓠꓬꓲ ꓣꓳ ꓟꓲ ꓠꓯ ꓗꓪ ꓢꓯꓸ ꓔꓯ ꓕꓯ ꓟꓲ ꓠꓯ ꓚꓱꓹ ꓗꓪ ꓟꓲ ꓣꓳ ꓠꓬ ꓟꓽ ꓞꓳꓹ ꓡꓰ ꓠꓹ ꓟ ꓙꓲꓽ ꓗ ꓬꓲ ꓫꓵꓹ ꓙꓲꓽ ꓙꓳ ꓔꓯ ꓟꓲ ꓐꓯ ꓖꓶ ꓔ ꓟ ꓙꓳ꓿ ꓖꓳ ꓟ ꓡꓰ ꓐꓰ ꓪꓴ-ꓢ ꓕꓲ ꓕꓱ ꓗꓪ ꓥ ꓟꓲ ꓟꓽ ꓞꓳꓹ ꓡꓰ ꓠꓹ ꓟ ꓐꓱ ꓕꓱ ꓡꓱ ꓐꓯ ꓔ ꓟ ꓑꓶꓸ ꓓꓴ ꓔꓲ ꓒꓴ ꓞꓲ ꓐꓱ ꓕꓲ ꓐꓱ ꓬꓰ ꓟ ꓠꓬ ꓘꓶꓽ ꓫꓵꓽ ꓡꓱ ꓗꓪ ꓡꓰ ꓥꓳ ꓐꓯ ꓟꓽ ꓠꓸ ꓥ ꓚꓴ ꓒꓯꓹ ꓐꓴ꓿ ꓖꓪ ꓮ ꓡꓲ ꓐꓯ ꓙꓲꓽ ꓗ ꓟꓽ ꓙꓳ ꓕꓯ ꓡꓰ ꓔꓲ ꓩꓴ ꓡ ꓪ꓾ ꓙꓲꓽ ꓗ ꓙꓳ ꓕꓯ ꓟꓲ ꓙꓲꓽ ꓗ ꓡꓳ ꓚ ꓔꓲ ꓩꓴ ꓡ ꓪ꓿ ꓠꓬꓲ ꓟꓲ ꓣꓱꓽ ꓛꓰ ꓦꓬꓼ ꓠꓬꓲ ꓗꓪ ꓔꓬ ꓢꓴ ꓥ ꓟꓲ ꓪꓴ-ꓢ ꓟꓲꓽ ꓟ ꓬꓰ ꓠ ꓗꓹ ꓟ ꓕꓱ ꓡꓱ ꓐꓯ ꓖꓶ ꓡ ꓟ ꓑꓶꓸ ꓓꓴ ꓣꓳ ꓮ ꓡꓲ ꓫꓵꓽ ꓶꓻ ꓫꓵꓽ ꓑꓶꓸ ꓓꓴ ꓠꓬꓲ ꓫꓵꓽ ꓑꓶꓸ ꓓꓴ ꓠꓬ ꓢꓸ ꓬꓲꓼ ꓓꓴ ꓟꓽ ꓙꓳ ꓢꓲꓽ ꓫꓬ ꓕꓳ ꓟ ꓠꓬ ꓣꓳ ꓔꓯ ꓔꓱꓹ ꓘꓶꓽ ꓣꓳ ꓔꓯ ꓟꓸ ꓖꓶ ꓔꓬ ꓫꓵꓽ ꓐꓯ ꓘꓶꓽ ꓥ ꓡꓳ ꓐꓯ ꓟ ꓔꓯ ꓣꓳ ꓕꓽ ꓟꓲ ꓡꓰ ꓝꓲ ꓡꓯ꓿ ꓮ ꓟꓶ ꓡꓲ ꓘꓶꓽ ꓕꓲ ꓘꓶꓽ ꓗꓪ ꓖꓳ ꓡꓱ ꓠꓬ ꓔꓲ ꓒꓴ ꓕꓱ ꓟ ꓠꓬ ꓮꓽ ꓟ ꓐꓱ ꓶ ꓔꓲ ꓠ ꓗꓹ ꓥ꓿ ꓕꓱ ꓟ ꓠꓬ ꓬꓲ-ꓢꓷ-ꓡꓰ ꓗꓪ ꓔꓲ ꓒꓴ ꓕꓲ ꓙꓵꓽ ꓙꓽ ꓡꓰ ꓟ ꓠꓬ ꓥꓪ ꓠꓬ ꓞꓲ ꓡꓰ ꓟ ꓠꓬ ꓥꓪ ꓐꓯ ꓖꓴ ꓟꓽ ꓓꓳ ꓥ꓿ ꓖꓳ ꓡꓱ ꓟꓲ ꓪꓴ-ꓢ ꓔꓯ ꓣꓱꓽ ꓙ ꓠ ꓗꓹ ꓟ ꓔꓯ ꓟꓳꓸ ꓕꓱ ꓡꓱ ꓮꓽ ꓤ ꓕꓱ ꓡꓱ ꓖꓪ ꓙꓱ ꓡꓯꓽ ꓘꓳ ꓔꓬ ꓫꓵꓽ ꓥꓳ ꓥ꓿ ꓮꓽ ꓟ ꓐꓱ ꓶ ꓔꓲ ꓖꓶ ꓠ ꓗꓹ ꓡ꓿ ꓙꓵꓽ ꓗ ꓐꓯ ꓟꓸ ꓕꓳ ꓶ 14 ꓕꓱ 27 ꓗꓪ ꓐꓰ 29 ꓝꓲꓸ ꓗꓪ ꓕꓱ ꓡꓱ ꓐꓯ꓾ ꓠꓴ ꓪꓽ ꓡꓳ ꓒꓱ ꓗꓪ ꓔꓬ ꓟ ꓡꓱꓽ ꓬꓰ ꓡ ꓞꓳ ꓔꓯ ꓦꓵꓻ ꓙ ꓠꓹ ꓟ ꓕꓽ ꓟꓲ ꓡꓰ꓿ ꓮ ꓡꓲꓳ ꓐꓯ ꓠꓬ ꓬꓲ ꓪꓽ ꓠꓽ ꓠꓴ ꓪꓽ ꓐꓰ ꓠꓴ ꓪꓽ ꓡꓰ ꓐꓰ ꓡꓯꓼ ꓪ ꓟꓵꓽ ꓟꓽ ꓙꓳ꓿ ꓢ ꓘꓳꓼ ꓕꓲ ꓧꓪꓹ ꓠꓴ ꓪꓽ ꓫꓬ ꓟꓶˍ ꓟ ꓐꓰ ꓞꓲ ꓐꓱ ꓕꓲ ꓐꓱ ꓣꓳ ꓓꓳ ꓡ ꓢꓲ ꓠꓴ ꓪꓽ ꓡꓳ ꓒꓱ ꓕꓲ ꓟ ꓡꓰ ꓕꓲ ꓟ ꓗꓪ ꓫꓬꓻ ꓔ꓿ ꓖꓳ ꓟ ꓠꓬ ꓠꓴ ꓪꓽ ꓡꓳ ꓒꓱ ꓘꓹ ꓒꓱ ꓗꓪ ꓔꓬ ꓟ ꓡꓯꓼ ꓪ ꓟꓵꓽ ꓟꓽ ꓙꓳ ꓢꓴ ꓡꓱꓽ ꓬꓰ ꓡ ꓞꓳˍ ꓐꓰ ꓞꓳ ꓬꓯꓼ ꓟꓴ ꓢꓴˍ ꓐꓰ ꓜꓽ ꓛꓲꓽ ꓟꓶꓽ ꓛꓲꓽ ꓐꓱ ꓶ ꓥ ꓡꓳ꓿ ꓠꓴ ꓪꓽ ꓡꓰ ꓬꓲ ꓪꓽ ꓔꓯ ꓖꓳ ꓡꓱ ꓖꓶ ꓤꓹ ꓠꓬ ꓬꓲ ꓧꓳꓽ ꓧꓪꓽ ꓪꓴ-ꓢ ꓡꓰ ꓠꓴ ꓪꓽ ꓬꓰˍ ꓟ ꓮꓽ ꓙꓵ ꓗꓪ ꓶꓼ ꓛꓳ ꓚꓵˍ ꓥꓳ꓿ ꓔꓱ ꓗꓪ ꓡꓳꓸ ꓠꓬꓲ ꓕꓯ ꓠꓬ ꓮꓽ ꓟ ꓐꓱ ꓶ ꓐꓯ ꓬꓲ ꓕꓲ ꓘꓶꓽ ꓟ ꓠꓬ ꓡꓱꓽ ꓬꓰ ꓟꓽ ꓥ꓿ ꓡꓱꓽ ꓬꓰ ꓠꓬ ꓮꓸ ꓫꓵ ꓚꓳ ꓫꓵꓽ ꓥ꓿ ꓔꓲ ꓒ꓾ ꓔꓲ ꓒ ꓫꓵꓽ꓿ ꓖꓳ ꓡꓱ ꓠꓬꓲ ꓡꓱꓽ ꓬꓰ ꓐꓯ ꓕꓯ ꓞꓳ ꓫꓵꓽ ꓕꓲ ꓫꓵꓽ ꓟ ꓔꓯ ꓐꓯ ꓔꓬ ꓥꓳ꓿ ꓖꓳ ꓡꓱ ꓟꓲ ꓡꓱꓽ ꓬꓰ ꓮꓽ ꓙꓵ ꓡꓱꓸꓼ ꓔꓲ ꓒ ꓟꓲꓽ ꓣꓳ ꓫꓵꓽ ꓖꓶ ꓟꓽ ꓥ ꓥ꓿ ꓖꓳ ꓡꓱ ꓟꓲ ꓡꓱꓽ ꓬꓰ ꓞꓳ ꓫꓵꓽ ꓕꓱ ꓟ ꓠꓬ ꓪꓴ-ꓢ ꓬꓲ ꓪꓴ-ꓢ ꓡꓰ ꓔꓲ ꓖꓶ ꓔ ꓟ ꓗꓪ ꓜꓽ ꓠꓹ ꓟ ꓪꓴ-ꓢ ꓡꓰ ꓕꓴ ꓪꓽ ꓓꓳ ꓔ ꓫꓵꓽ ꓥ꓿ ꓮꓽ ꓙꓵ ꓡꓱꓸ ꓠꓬ ꓔꓲ ꓒ ꓟꓽ ꓥ ꓐꓯˍ ꓟꓲ ꓬꓲ ꓪꓽ ꓮ ꓡꓲ ꓐꓯ ꓪꓴ-ꓢ ꓡꓰ ꓪꓴ-ꓢ ꓐꓱ ꓶ ꓔꓲ ꓔ ꓟ ꓗꓪ ꓔꓲ ꓒꓴ ꓔꓲ ꓟ ꓗꓪ ꓜꓽ ꓠꓹ ꓟ ꓐꓱ ꓶ ꓪꓴ-ꓢ ꓡꓰ ꓕꓴ ꓪꓽ ꓓꓳ ꓔ ꓟ ꓐꓴ ꓓꓴ ꓡꓱꓽ ꓬꓰ ꓡ ꓞꓳ ꓕꓲ ꓜꓲ ꓡꓰ ꓕꓲ ꓜꓲ ꓗꓪ ꓮꓽ ꓙꓵ ꓢꓴ ꓐꓱ ꓶ ꓠꓬ ꓞꓲ ꓐꓱ ꓕꓲ ꓐꓱ ꓠꓬ ꓡꓱꓽ ꓬꓰ ꓡ ꓞꓳ ꓐꓱ ꓶ ꓥ ꓐꓱ ꓣꓳ ꓐꓱ ꓗꓪ ꓝꓮꓲ ꓮꓽ ꓟ ꓐꓱ ꓶ ꓐꓯ ꓢꓰꓽ꓿ ꓮꓽ ꓢꓳ ꓣꓱꓽ ꓗꓷ ꓟ ꓠꓯꓸ ꓗꓪ ꓜꓽ ꓛꓲ ꓮꓸ ꓫꓵ ꓥ ꓟꓶ ꓛꓲ ꓡꓲ ꓢꓴ ꓥꓳ ꓕꓲ ꓘꓶꓻ ꓙꓳˍ꓿ ꓮꓽ ꓐꓽ ꓫꓵ ꓐꓯ ꓠꓬ ꓜꓽ ꓛꓲ ꓕꓱ ꓡꓱ ꓐꓯ ꓚꓰꓼ ꓐꓷˍ꓿ ꓮꓽ ꓐꓽ ꓖꓶ ꓫꓵꓻ ꓮ ꓟ ꓖꓶ ꓫꓵ ꓐꓯ ꓕꓯ ꓜꓽ ꓛꓲ ꓐꓲ ꓕꓴ ꓕꓲ ꓐꓯ ꓚꓰꓼ ꓐꓷˍ꓿ ꓖꓶ ꓡꓱ ꓠꓬꓲ ꓪꓴ-ꓢ ꓡꓰ ꓔꓲ ꓖꓶ ꓔ ꓟ ꓠꓬ ꓡꓱꓽ ꓬꓰ ꓡ ꓞꓳ ꓐꓱ ꓶ ꓝꓮꓲ ꓠꓬ ꓟꓶ ꓛꓲ ꓜꓽ ꓛꓲ ꓠꓱꓸ ꓐꓯ ꓡꓰ ꓮꓽ ꓟ ꓐꓱ ꓶ ꓥ꓿ ꓣꓱꓽ ꓤ ꓟꓳꓻ ꓔꓬ ꓢꓴ ꓟꓽ ꓥ꓿ ꓣꓱꓽ ꓤ ꓟꓳꓻ ꓔꓬ ꓢꓴ ꓐꓯ ꓟ ꓠꓬ ꓦꓲ ꓟꓽ ꓙꓳ ꓢꓴ ꓥ ꓠꓬ ꓟꓯꓼ ꓛꓲ ꓟꓽ ꓥ꓿ ꓥ ꓠꓬ ꓕꓲ ꓫꓵꓽ ꓫꓵꓽ ꓗꓪ ꓣꓱꓽ ꓫꓸ ꓟꓶ ꓟꓽ ꓟ ꓗꓪ ꓣꓳ ꓟꓵꓽ ꓗꓪ ꓣꓱꓽ ꓤ ꓟꓳꓻ ꓡ ꓢꓴ ꓥ ꓠꓬ ꓬꓲ ꓫꓵꓽ ꓓꓰ ꓟꓲ ꓬꓲ ꓫꓵꓽ ꓬꓲ ꓙꓰ ꓟꓽ ꓙꓳ ꓢꓴ ꓡꓯꓼ ꓪ ꓟꓵꓽ ꓟꓽ ꓙꓳ ꓢꓴ ꓬꓰ ꓤ ꓬꓰ ꓓꓳ ꓟꓽ ꓙꓳ ꓢꓴ ꓕꓱ ꓡꓱ ꓫꓵꓽ ꓗꓳ ꓡꓳ ꓗ ꓡ ꓬꓰ ꓔꓬ ꓢꓴ ꓠꓬꓲꓸ ꓟꓲ ꓣꓳ ꓦꓬꓼ ꓠꓬꓲ ꓗꓪ ꓖꓶ ꓙꓳ ꓡꓯ ꓟꓽ ꓥ꓿ ꓕꓱ ꓡꓱ ꓫꓵꓽ ꓔꓯ ꓠꓴ ꓪꓽ ꓔꓲ ꓖꓶˍ ꓠꓬ ꓬꓲ ꓟꓶꓽ ꓗꓪ ꓡꓰ ꓐꓯˍ ꓠꓴ ꓪꓽ ꓪꓴ-ꓢ ꓡꓰ ꓠꓴ ꓪꓽ ꓬꓰˍ ꓟ ꓙꓵꓽ ꓗꓪ ꓡꓰ ꓐꓯˍ ꓬꓲ ꓛꓳ ꓫꓱ ꓛꓳˍ ꓥꓳ ꓕꓱ ꓡꓱ ꓐꓯˍ꓿ ꓖꓳ ꓡꓱ ꓠꓬꓲ ꓪꓴ-ꓢ ꓔꓯ ꓣꓱꓽ ꓙˍ ꓟ ꓕꓱ ꓟ ꓠꓬ ꓮꓽ ꓔꓳ ꓔꓳˍ ꓕꓱ ꓡꓱ ꓒꓲꓼ ꓣꓳ ꓫꓵꓽ ꓮꓸ ꓙꓬ ꓮ ꓡꓲ ꓐꓯ ꓬꓲ ꓙꓬ ꓕꓲ ꓗꓶꓸ ꓡꓳ ꓘꓶꓽ ꓛꓲ ꓗꓪ ꓕꓲˍ ꓟ ꓫꓱ ꓖꓴ ꓡꓱ ꓫꓵꓽ ꓟꓽ ꓥ ꓐꓷˍ ꓥ꓿ ꓪꓴ-ꓢ ꓟꓲꓽ ꓔꓯ ꓖꓶˍ ꓟ ꓐꓰ ꓫꓸ ꓤ ꓟꓶ ꓤ ꓔꓯ ꓣꓱꓽ ꓙˍ ꓟ ꓟꓲꓽ ꓥ ꓟ ꓑꓶꓸ ꓓꓴ ꓮ ꓟꓬ ꓟꓽ ꓞꓲ ꓒꓵꓽˍ ꓫꓵꓽ ꓕꓲ ꓟ ꓥ ꓐꓷ ꓐꓰ ꓕꓱ ꓗꓪ ꓙꓵꓽ ꓗ ꓐꓯ ꓟꓸ ꓕꓳ 14 ꓕꓱ 27 ꓐꓰ 29 ꓗꓪ ꓣꓳ ꓔꓯ ꓕꓱ ꓡꓱ ꓐꓯ ꓖꓶ ꓡ ꓥ꓿ ꓕꓱ ꓟ ꓠꓬ ꓮꓽ ꓠꓱ ꓗꓪ ꓟ ꓬꓲ-ꓢꓷ-ꓡꓰ ꓐꓴ ꓪꓴ-ꓢ ꓬꓲ ꓡ ꓞꓳ ꓐꓴ ꓔꓯ ꓣꓱꓽ ꓙ ꓚꓱꓹ ꓥ ꓐꓷ꓿ ꓖꓳ ꓡꓱ ꓠꓬꓲ ꓮꓽ ꓔꓳ ꓔꓳ ꓕꓱ ꓡꓱ ꓛꓲ ꓔꓲ ꓢꓲ ꓠꓲ ꓕꓱ ꓡꓱ ꓖꓳ ꓡꓱ ꓓꓳ ꓫꓵꓽ ꓟꓽ ꓥ ꓐꓷ꓿ ꓪꓴ-ꓢ ꓔꓯ ꓣꓱꓽ ꓙ ꓟ ꓟꓲꓽ ꓐꓬꓱꓽ ꓘꓶꓽ ꓥ ꓐꓷ꓿ ꓝꓮꓲ ꓠꓬꓲ ꓫꓸ ꓤ ꓟꓶ ꓤ ꓢꓴ ꓔꓯ ꓬꓰ ꓙ ꓟ ꓞꓳ ꓬꓯꓼ ꓟꓴ ꓔꓯ ꓬꓰ ꓙ ꓟ ꓜꓽ ꓛꓲꓽ ꓟꓶ ꓛꓲꓽ ꓔꓯ ꓬꓰ ꓙ ꓟ ꓥ ꓟꓲ ꓪꓴ-ꓢ ꓟꓲꓽ ꓔꓬ ꓟ ꓥ ꓢꓲ ꓐꓷˍ ꓡꓯ꓿ ꓖꓳ ꓟ ꓑꓶꓸ ꓓꓴ ꓢꓲꓽ ꓫꓬ ꓕꓳ ꓗꓪ ꓡꓰ ꓐꓯˍ ꓜꓽ ꓛꓲꓽ ꓟꓶ ꓛꓲꓽ ꓬꓲ ꓐꓹ ꓐ ꓠꓬ ꓮꓽ ꓟ ꓐꓯˍ ꓪꓴ-ꓢ ꓥꓳ ꓕꓱ ꓡꓱ ꓐꓯˍ ꓟ꓿ ꓖꓳ ꓡꓱ ꓠꓬꓲ ꓜꓽ ꓛꓲꓽ ꓟꓶ ꓛꓲꓽ ꓔꓯ ꓬꓰ ꓙ ꓕꓯ ꓠꓬ ꓪꓴ-ꓢ ꓔꓯ ꓬꓰ ꓙ ꓟ ꓥꓳ ꓐꓯˍ ꓟ ꓑꓶꓸ ꓓꓴ ꓮ ꓟꓬ ꓟꓽ ꓞꓲ ꓠꓲꓹ ꓘꓪ ꓫꓵ ꓓꓴ ꓙꓳˍ ꓥ꓿ ꓕꓱ ꓟ ꓠꓬ ꓙꓵꓽ ꓗ ꓗꓪ ꓟ ꓪꓴ-ꓢ ꓔꓯ ꓔꓲ ꓖꓶˍ ꓟ ꓥ ꓐꓷ꓿ ꓮ ꓟꓶ ꓠꓬꓲꓸ ꓟꓲ ꓦꓬꓼ ꓠꓬꓲ ꓗꓪ ꓖꓳ ꓡꓱ ꓥ ꓠꓬ ꓣꓳ ꓐꓱ ꓶ ꓡꓰ ꓮ ꓡꓲ ꓫꓵꓽ ꓬꓲ ꓓꓴ ꓙꓳˍ꓿ ꓣꓳ ꓐꓱ ꓶ ꓪꓴ-ꓢ ꓟꓲꓽ ꓬꓲꓼ ꓠꓹ ꓟ ꓐꓱ ꓶ ꓠꓬ ꓮ ꓡꓲ ꓫꓵꓽ ꓗꓪ ꓥ ꓐꓷˍ ꓐꓯ ꓠꓬ ꓕꓲ ꓠꓬ ꓪꓴ-ꓢ ꓟꓲꓽ ꓗꓪ ꓔꓲ ꓖꓶ ꓠ ꓔ ꓐꓷ꓿ ꓕꓲ ꓠꓬ ꓟꓸ ꓒ꓾ ꓟꓸ ꓒ ꓐꓯ ꓠꓬ ꓘꓳ ꓜꓲ ꓞꓳ ꓟꓸ ꓒ꓿ ꓖ-ꓡ-ꓕꓲ-ꓬ ꓕꓳ ꓗꓪ ꓡꓳꓸ ꓠꓬꓲ ꓡꓯ꓿ ꓖ-ꓡ-ꓕꓲ-ꓬ ꓕꓳ 6 ꓕꓱ 6 ꓝꓲꓸ ꓗꓪ ꓕꓱ ꓡꓱ ꓐꓯˍ꓾ ꓶꓼ ꓓꓳ ꓫꓱꓹ ꓓꓳ ꓢꓳ ꓟꓶ ꓡꓰ ꓢꓴ ꓠꓬ ꓬꓲ ꓙꓳˍ ꓟ ꓙꓲˍ ꓟ ꓖꓴꓽ ꓙꓴꓽ ꓗꓪ ꓐꓰ ꓟꓸ ꓢꓴ ꓔꓯ ꓣꓱꓽ ꓙ ꓠꓯꓹ ꓡꓳ꓿ ꓕꓱ ꓗꓪ ꓡꓰ ꓐꓯˍ꓾ ꓟꓸ ꓢꓴ ꓔꓯ ꓣꓱꓽ ꓙ ꓠꓯꓹ ꓡꓳ꓿ ꓟꓸ ꓒ ꓔꓯ ꓦꓵꓻ ꓙˍ ꓟ ꓟꓲꓽ ꓘꓶꓽ ꓥ ꓐꓷ ꓥ꓿ ꓖꓳ ꓡꓱ ꓠꓬꓲ ꓟꓸ ꓒ ꓠꓬ ꓮꓽ ꓠꓱ ꓦꓬꓼ ꓠꓬꓲ ꓗꓪ ꓠꓬ ꓔꓲ ꓒ ꓠꓬ ꓟꓸ ꓒ ꓠꓬꓲꓸ ꓟꓲ ꓦꓬꓼ ꓠꓬꓲ ꓕꓱ ꓐꓯ ꓠ ꓗꓹ ꓥꓳ꓿ ꓖꓳ ꓠꓬꓲꓸ ꓟꓲ ꓣꓳ ꓘꓳ ꓜꓲ ꓞꓳ ꓠꓯꓸꓼ ꓗꓪ ꓪꓴ-ꓢ ꓟꓲꓽ ꓣꓱꓽ ꓢꓴ ꓠꓬ ꓟꓸ ꓒ ꓠꓬ ꓣꓳ ꓟꓸ ꓒ ꓥ ꓪ꓿ ꓖꓳ ꓟ ꓐꓳ ꓓꓴ ꓖ-ꓡ-ꓕꓲ-ꓬ ꓕꓳ 6 ꓕꓱ 6 ꓕꓱ 6 ꓝꓲꓸ ꓥ꓿ 6 ꓕꓱ 6 ꓝꓲꓸ ꓗꓪ ꓠꓬ ꓶꓼ ꓓꓳ ꓫꓱꓹ ꓓꓳ ꓢꓳ ꓟꓶ ꓡꓰ ꓢꓴ ꓠꓬ ꓟꓸ ꓢꓴ ꓔꓯ ꓦꓵꓻ ꓙ ꓠ ꓗꓹ ꓡꓳ ꓐꓯˍ꓿ ꓬꓲꓼ ꓤ ꓠꓬꓲ ꓤ ꓐꓴ ꓠꓬꓲꓸ ꓟꓲ ꓔꓲ ꓗꓹ ꓕꓲ ꓧꓪꓹ ꓠꓬ ꓕꓱ ꓡꓱ ꓗꓷ ꓡꓰ꓿ ꓟꓸ ꓢꓴ ꓟ ꓠꓬ ꓫꓸ ꓫꓵ ꓘꓳ ꓜꓲ ꓞꓳ ꓟ ꓠꓬ ꓡꓯꓼ ꓫꓵ ꓡꓯꓼ ꓫꓵ ꓕꓱ ꓡꓱ ꓐꓳ ꓡ ꓔꓬ꓿ ꓕꓱ ꓡꓱ ꓗꓷ ꓡꓱ ꓫꓵ ꓕꓲ ꓖ ꓕꓲ ꓟꓵꓽ ꓙꓳˍ ꓥ꓿ ꓕꓲ ꓖ ꓕꓲ ꓟꓵꓽ ꓗꓪ ꓠꓬ ꓘꓳ ꓜꓲ ꓞꓳ ꓟ ꓠꓬ ꓕꓲ ꓠꓬꓲ ꓑꓶꓸ ꓕꓲ ꓠꓬꓲ ꓫꓸ ꓡꓰ꓾ ꓟꓸ ꓢꓴ ꓠꓬ ꓕꓲ ꓠꓬꓲ ꓑꓶꓸ ꓕꓲ ꓠꓬꓲ ꓮ ꓡꓲ ꓐꓯ ꓞꓶꓻ ꓓꓯ ꓡ ꓟ ꓢꓯꓼ ꓙꓳ ꓡ ꓟ ꓕꓱ ꓡꓱ ꓫꓵꓽ ꓙꓳˍ꓿ ꓕꓱ ꓟ ꓠꓬ ꓬꓲꓼ ꓤ ꓠꓬꓲ ꓤ ꓘꓹ ꓞꓳ ꓡꓰ ꓠꓯꓸꓼ ꓗꓪ ꓘꓶꓸ ꓙꓳ꓿ ꓓꓻ ꓟꓽ ꓓ ꓡꓰ ꓠꓲ ꓒꓳ ꓒꓶꓽ ꓕꓲ ꓟ ꓡꓰ ꓔꓯꓹ ꓩꓴ꓾ ꓙꓳ ꓟꓽ ꓙꓳ ꓡꓰ ꓔꓯꓹ ꓩꓴ ꓕꓽ ꓠꓬ ꓘꓳ ꓜꓲ ꓞꓳ ꓟ ꓠꓬ ꓫꓸ ꓫꓵ ꓒꓳ ꓒꓶꓽ ꓪ ꓠꓬ ꓕꓲ ꓠꓬꓲ ꓗꓹ ꓕꓲ ꓠꓬꓲ ꓐꓳ ꓡ ꓕꓱ ꓡꓱ ꓫꓵꓽ ꓥ ꓟꓲ ꓙꓳ꓿ ꓮ ꓡꓲ ꓐꓯ ꓡꓰ ꓐꓯ ꓣꓳ ꓪꓴ-ꓢ ꓟꓲꓽ ꓢꓴ ꓟꓸ ꓒ ꓙꓳˍ ꓠꓬ ꓔꓳꓹ ꓙ ꓬꓲ ꓙ ꓠꓹ ꓟ ꓠꓽ ꓣꓳ ꓟꓲ ꓐꓬꓱꓼ ꓘꓶꓽ ꓙꓳˍ ꓐꓷ꓿ ꓖꓳ ꓡꓱ ꓔꓳꓹ ꓙ ꓬꓲ ꓙ ꓓꓴ ꓕꓱ ꓟ ꓗꓪ ꓙꓳ ꓪ ꓪꓴ-ꓢ ꓔꓯ ꓣꓱꓽ ꓙˍ ꓟ ꓪꓴ-ꓢ ꓔꓯ ꓔꓲ ꓖꓶˍ ꓟ ꓕꓱ ꓟ ꓗꓪ ꓐꓰ ꓥꓳ ꓐꓰ ꓣꓳ ꓮ ꓡꓲ ꓕꓱ ꓥ ꓟꓲ ꓕꓽ ꓟꓲ ꓠꓲ ꓝꓲ ꓡꓯ ꓥ꓿ ꓝꓮꓲ ꓠꓬ ꓶꓼ ꓓꓳ ꓫꓱꓹ ꓓꓳ ꓟꓲꓽ ꓗꓪ ꓒꓲ-ꓡꓲ-ꓒꓲ ꓕꓳ ꓶ 4 ꓕꓱ ꓒꓳ-ꓡꓳ ꓠꓬ ꓶꓼ ꓓꓳ ꓫꓱꓹ ꓓꓳ ꓟꓲꓽ ꓠꓬ ꓕꓲ ꓟꓵꓽ ꓕꓲ ꓟꓵꓽ ꓗꓪ ꓚꓳ ꓛꓲ ꓪ꓿ ꓬꓲ ꓠꓬ ꓲ-ꓔꓷ ꓒ ꓗꓷ ꓡꓳ ꓥ꓾ ꓲ-ꓔꓷ-ꓠꓯ-ꓫꓲ-ꓠꓯ꓿ ꓬꓲ ꓠꓬ ꓮ ꓡꓲ ꓐꓯ ꓮꓽ ꓢꓴ ꓐꓯ ꓡꓰ ꓳ ꓟ ꓝꓸ꓾ ꓬꓲ ꓠꓬ ꓳ ꓟ ꓝꓸ ꓥꓳ ꓟ ꓥ ꓔꓱꓹ ꓔꓱꓹ ꓐꓯ ꓕꓯ ꓖꓳ ꓐ ꓬꓲꓻ ꓡꓳ ꓐꓱ ꓘꓶꓽ ꓗꓪ ꓪꓴ-ꓢ ꓟꓲꓽ ꓬꓰ ꓢꓴ ꓔꓯ ꓐꓱ ꓫꓵꓽ ꓥ꓾ ꓳ-ꓪ-ꓢꓲ ꓟꓲ-ꓫꓲ-ꓠꓷ-ꓣꓲ ꓐꓯ ꓓꓴ ꓟ꓿ ꓚꓵ ꓚꓵ ꓒꓳ-ꓡꓳ ꓠꓬ ꓪꓴ-ꓢ ꓟꓲꓽ ꓗꓪ ꓠꓯ ꓬꓲꓻ ꓖꓳ ꓐ ꓕ ꓐ ꓖꓳ ꓕꓲ ꓗꓴꓷꓼ ꓗꓪ ꓕꓱ ꓕꓲ ꓗꓴꓷꓼ ꓗꓪ ꓠꓬꓲꓸ ꓟꓲ ꓔꓳ-ꓣꓷ-ꓗꓲ ꓟꓵꓽ ꓖꓼ ꓡꓯꓼ ꓖꓼ ꓙꓲ ꓗꓪ ꓪꓴ-ꓢ ꓟꓲꓽ ꓬꓰˍ ꓟ ꓐꓯ ꓖꓴ ꓟ ꓠꓽ꓿ ꓖꓳ ꓡꓱ ꓠꓬꓲ ꓬꓲ ꓪꓽ ꓡꓰ ꓕꓱ ꓡꓱ ꓚꓵ ꓚꓬꓹ ꓔ ꓒꓳ-ꓡꓳ ꓶꓼ ꓓꓳ ꓫꓱꓹ ꓓꓳ ꓬꓰˍ ꓟ ꓠꓬ ꓬꓲ ꓠꓬ ꓮꓽ ꓡ ꓟꓲ 2500 ꓕꓷ ꓛꓲ ꓟꓲ 2500 ꓕꓷ ꓛꓲ ꓪꓴ-ꓢ ꓟꓲꓽ ꓬꓰ ꓗꓷꓳ ꓐꓰ ꓕꓱ ꓡꓱ ꓚꓵ ꓚꓬꓹ ꓔꓬ ꓐꓷ꓿ ꓞꓳ ꓤ ꓕꓲ ꓖ ꓕꓲ ꓖ ꓟꓽ ꓮ ꓡꓲ ꓡꓲ ꓶˍ ꓟ ꓕꓲ ꓖ ꓕꓲ ꓖ ꓕꓱ ꓡꓱ ꓚꓲꓸ ꓚ ꓠꓬ ꓒꓳ-ꓡꓳ ꓕꓱ ꓕꓲ ꓠꓬ 2500 ꓟꓲ ꓛꓲ ꓪꓴ-ꓢ ꓟꓲꓽ ꓬꓰ ꓗꓷꓳ ꓕꓱ ꓡꓱ ꓐꓯˍ꓿ ꓖꓳ ꓡꓱ ꓠꓬꓲ ꓒꓳ-ꓡꓳ ꓬꓲ ꓶꓼ ꓓꓳ ꓫꓱꓹ ꓓꓳ ꓚꓬꓴˍ ꓟ ꓑꓶꓸ ꓓꓴ ꓬꓲ ꓔꓯ ꓣꓱꓽ ꓙ ꓢꓴ ꓮꓽ ꓘꓶꓸ ꓙꓳ ꓥ꓿ ꓮ ꓡꓲ ꓫꓵꓽ ꓙꓳˍ ꓐꓯ ꓕꓯ ꓕꓲ ꓗꓪ ꓒꓲ-ꓡꓲ-ꓒꓲ ꓕꓳ ꓗꓪ ꓡꓳꓸ ꓠꓬꓲ ꓡꓯ꓿ 4 ꓕꓱ 15 ꓝꓲꓸ ꓗꓪ ꓐꓰ 18 ꓝꓲꓸ ꓗꓪ ꓕꓱ ꓡꓱ ꓐꓯˍ꓿ ꓒꓲ-ꓡꓲ-ꓒꓲ ꓢꓴ ꓶꓼ ꓓꓳ ꓫꓱꓹ ꓓꓳ ꓚ ꓪꓴꓸ ꓔꓴˍ ꓟ ꓗꓪ ꓐꓰ ꓥꓪ ꓠꓬ ꓟ-ꓢꓲ-ꓓꓳ ꓗꓪ ꓐꓰ ꓓꓳ ꓙꓰ ꓕꓯ ꓟꓬꓱꓽ ꓕꓱ ꓟ ꓗꓪ ꓠꓴ ꓪꓽ ꓟꓽ ꓥ ꓠꓬ ꓥꓪ ꓔꓯ ꓑꓯꓹ ꓡꓯꓽ ꓧꓳ ꓢꓴ ꓠꓱꓸ ꓐꓯ ꓘꓴ ꓜꓲ ꓞꓳ ꓟꓽ ꓙꓳˍ ꓟ ꓠꓴ ꓪꓽ ꓢꓷꓸˍ ꓡꓳ꓿ ꓕꓲ ꓘꓴ ꓜꓲ ꓞꓳ ꓐꓴ ꓬꓲ ꓪꓽ ꓠꓲꓹ ꓡꓱ ꓣꓱꓽ ꓙ ꓟ ꓠꓬ ꓙꓳ ꓬꓲ ꓪꓽ ꓕꓲ ꓟ ꓔꓯ ꓥꓳ ꓙꓳ ꓕꓱ ꓠꓱꓸ ꓐꓯ ꓮ ꓡꓲ ꓗꓪ ꓖꓶ ꓟꓽ ꓙꓳ ꓠꓴ ꓪꓽ ꓘꓴ ꓜꓲ ꓞꓳ ꓔꓯ ꓥꓳ ꓐꓰ ꓒꓳ-ꓡꓳ ꓬꓲ ꓪꓽ ꓔꓯ ꓢꓯꓼ ꓖꓶ ꓔꓬ ꓐꓷ꓿ ꓝꓲ ꓦ ꓡꓱ ꓐꓯ ꓢꓰꓽ꓿ ꓥꓪ ꓕꓲ-ꓢ-ꓡꓳ-ꓠꓲ-ꓬ ꓗꓪ ꓔꓬ ꓕꓯˍ ꓟꓲ ꓥꓪ ꓣꓱꓽ ꓬꓯꓼ ꓟ ꓗꓪ ꓠꓴ ꓪꓽ ꓡꓰ ꓕꓲ ꓧꓪꓹ ꓗꓸ ꓠꓯꓸ ꓕꓲ ꓧꓪꓹ ꓖꓶ ꓩꓴ ꓡꓳ꓿ ꓮ ꓶ ꓮ ꓟꓬ ꓟꓽ ꓞꓲ ꓠꓲꓹ ꓘꓪ ꓫꓵ ꓓꓴ ꓥꓳ꓿ ꓒꓲ-ꓡꓲ-ꓒꓲ ꓘꓴ ꓜꓲ ꓞꓳ ꓕꓱ ꓟ ꓠꓽ ꓣꓳ ꓠꓬꓲꓸ ꓟꓬ ꓘꓶꓸ ꓔꓯ ꓢꓴ ꓓꓴ ꓙꓳˍ ꓐꓷ ꓥ꓿ ꓞꓲ ꓠꓬꓲ ꓥꓪ ꓠꓬꓲ ꓠꓴ ꓪꓽ ꓡꓰ ꓖꓶ ꓡ ꓟ ꓔꓯ ꓧꓪ ꓔꓬ ꓟ ꓟꓽ ꓥ꓿ ꓠꓴ ꓪꓽ ꓶꓻ ꓡꓯꓼ ꓕꓳ ꓗꓪ ꓬꓲ ꓐꓬꓱꓽ ꓬꓲ ꓐꓶꓹ ꓟꓬꓽ ꓡ ꓠꓹ ꓟ ꓧꓪ ꓔꓬ ꓟ ꓥ ꓡꓳ꓿ ꓠꓴ ꓪꓽ ꓡꓰ ꓖꓶ ꓩꓴ ꓡ ꓟ ꓡꓯꓼ ꓫꓴ ꓠꓬ ꓬꓲ-ꓑ-ꓩꓴ-ꓓꓲ-ꓕꓴ ꓗꓪ ꓐꓰ ꓥꓪ ꓘꓳ ꓣꓴ ꓟꓶˍ ꓠꓬꓲ ꓥꓪ ꓠꓽ ꓣꓱꓽ ꓖꓴ ꓟꓽ ꓓ ꓓ ꓙꓳ ꓡꓰꓳ꓿ ꓡꓯꓼ ꓫꓴ ꓕꓱ ꓟ ꓠꓬ ꓫꓴꓸ ꓠꓯꓸ ꓟ ꓐꓱꓽ ꓥ ꓢꓲ ꓪꓴ-ꓢ ꓘꓳ ꓣꓴ ꓠꓲꓹ ꓫꓵˍ ꓟ ꓐꓰ ꓠꓲꓹ ꓒꓴˍ ꓟ ꓔꓲ ꓓꓴ ꓥ ꓡꓳ꓿ ꓒꓲ-ꓡꓲ-ꓒꓲ ꓢꓴ ꓪꓴ-ꓢ ꓟꓲꓽ ꓗꓪ ꓔꓳꓹ ꓙ ꓬꓰˍ ꓟ ꓶꓼ ꓓꓳ ꓫꓱꓹ ꓓꓳ ꓗꓪ ꓔꓳꓹ ꓙˍ ꓟ ꓠꓴ ꓢꓴˍ ꓠꓬꓲ ꓒꓲ-ꓡꓲ-ꓒꓲ ꓙ ꓖꓴ ꓗꓪ ꓡꓯꓼ ꓫꓵ ꓚꓲ ꓚ ꓡꓰ ꓡꓱ ꓔꓲ ꓬꓯꓼ ꓕꓲ ꓟ ꓥ ꓟꓲ ꓚꓰˍ ꓟ ꓡꓰ ꓐꓰ ꓗꓹ꓿ ꓬꓲ ꓠꓬ ꓶꓻ ꓡꓯꓼ ꓬꓰ ꓢꓴ ꓕꓱ ꓬꓯꓼ ꓕꓳ ꓡ ꓗꓪ ꓔꓬ ꓢꓴ ꓐꓯ ꓟꓽ ꓘꓪ꓿ ꓬꓲ ꓠꓬ ꓒꓲ-ꓡꓲ-ꓒꓲ ꓗꓪ ꓢꓲ ꓒꓽ ꓬꓰ-ꓢꓴ ꓔꓯ ꓘꓴꓻ ꓣꓴ ꓟꓶ ꓫꓵꓽ ꓒꓳ-ꓡꓳ ꓡꓰ ꓶꓼ ꓓꓳ ꓫꓱꓹ ꓓꓳ ꓟꓸ ꓟ ꓑꓶꓸ ꓓꓴ꓿ ꓖꓳ ꓕꓯ ꓖꓳ ꓗꓪ ꓒꓳ-ꓡꓳ ꓐꓴ ꓗꓪ ꓔꓬ ꓕꓯ ꓟꓲ ꓬꓰ ꓙ ꓗꓸ ꓠꓯꓸ ꓬꓲ ꓶꓼ ꓓꓳ ꓫꓱꓹ ꓓꓳ ꓟꓵꓽ ꓕꓯ ꓘꓳꓹ ꓕꓯ ꓗꓪ ꓛꓲ ꓞꓲ ꓒꓲ-ꓡꓲ-ꓒꓲ ꓘꓴ ꓜꓲ ꓞꓳ ꓡꓯꓼ ꓫꓵ ꓡꓰ ꓪꓽ ꓔꓯ ꓔꓲꓽ ꓔ ꓬꓰ ꓢꓲ ꓠꓲ ꓪꓴ-ꓢ ꓟꓲꓽ ꓗꓪ ꓔ ꓙ ꓔꓳꓹ ꓙ ꓠꓹ ꓟ ꓟꓲꓽ ꓬꓰ ꓔꓬ ꓐꓯ ꓕꓯ ꓮ ꓟꓬ ꓟꓽ ꓞꓲ ꓠꓲꓹ ꓘꓪ ꓫꓵ ꓣꓱꓽ ꓐꓯ ꓘꓶ ꓖꓳ ꓡꓱ ꓠꓬꓲ ꓗꓪ ꓐꓯ ꓒꓳ-ꓡꓳ ꓥꓪ ꓠꓬ ꓙꓳ ꓠꓴ ꓪꓽ ꓒꓴ ꓣꓴ ꓠꓹ ꓟ ꓐꓱ ꓥꓪ ꓠꓬ ꓕꓱ ꓡꓱ ꓫꓵ ꓮ ꓡꓲ ꓐꓯ ꓧꓪ ꓔꓬ ꓫꓵ ꓟꓽ ꓥ꓿ ꓮ ꓡꓲ ꓐꓯ ꓠꓴ ꓪꓽ ꓠꓬ ꓕꓱ ꓗꓪ ꓐꓯ ꓖꓶ ꓡ ꓟ ꓠꓬꓲ ꓠꓴ ꓪꓽ ꓠꓬ ꓶꓻ ꓡꓯꓼ ꓕꓳ ꓗꓪ ꓮ ꓡꓲ ꓐꓯ ꓬꓲ ꓐꓵꓽ ꓬꓲ ꓗꓽ ꓦ ꓬꓲ ꓐꓵꓽ ꓟꓶ ꓟ ꓠꓴ ꓪꓽ ꓕꓱ ꓡꓱ ꓬꓰ ꓫꓵ ꓥꓳ ꓡꓯ ꓐꓰ ꓕꓱ ꓡꓱ ꓐꓯ ꓔꓬ ꓫꓵ ꓥ ꓐꓷ꓿ ꓝꓮꓲ ꓠꓬ ꓮ ꓡꓲ ꓐꓯ ꓖꓶ ꓡ ꓠꓴ ꓪꓽ ꓬꓰ ꓟ ꓙꓵꓽ ꓠꓬ ꓫꓴꓸ ꓠꓱˍ ꓟ ꓐꓱꓼ ꓥ ꓢꓲ ꓪꓴ-ꓢ ꓟꓲꓽ ꓙꓬ ꓗꓪ ꓘꓳ ꓣꓴ ꓓꓻ ꓟ ꓔꓲ ꓓꓴ ꓥꓳ꓿ ꓮ ꓟꓬ ꓟꓽ ꓞꓲ ꓒꓵꓽ ꓫꓵ ꓡꓯꓼ ꓪ ꓕꓲ ꓟ ꓥꓳ꓿ ꓖꓳ ꓡꓱ ꓠꓬꓲ ꓠꓬꓲꓸ ꓟꓲ ꓣꓳ ꓣꓱꓽ ꓛꓰ ꓦꓲ ꓠꓬꓲ ꓗꓪ ꓔꓬ ꓢꓴ ꓥ ꓟꓲ ꓟꓸ ꓢꓴ ꓔꓯ ꓟꓲ ꓦꓱ ꓙꓬ ꓠ ꓗꓹ ꓐꓷ꓿ ꓶꓼ ꓓꓳ ꓫꓱꓹ ꓓꓳ ꓟꓸ ꓢꓴ ꓔꓯ ꓟꓲ ꓣꓳ ꓡꓯꓼ ꓫꓵ ꓔꓳꓹ ꓙꓬ ꓠ ꓗꓹ ꓫꓵ ꓥ ꓐꓷ꓿ ꓕꓱ ꓟ ꓤ ꓟꓶ ꓠꓬꓲꓽ ꓗꓪ ꓡꓴꓽ ꓘꓹ ꓕꓳ ꓶ ꓢꓳꓸ ꓣꓳ 8 ꓕꓱ 3 ꓝꓲꓸ ꓗꓪ ꓢꓲ ꓒꓽ ꓬꓰ-ꓢꓴ ꓐꓰ ꓬꓲ ꓛꓳꓽ ꓒꓯꓹ ꓐꓴ ꓔꓯ ꓤ ꓟꓶ ꓤ ꓕꓲ ꓜꓴ ꓥ ꓥꓳ ꓗꓪ ꓔꓳꓹ ꓙ ꓟ ꓟꓶ ꓥ꓿ ꓕꓱ ꓗꓪ ꓮ ꓡꓯ 8 ꓕꓱ 3 ꓝꓲꓸ ꓗꓪ ꓕꓱ ꓗꓪ ꓩꓴ-ꓡꓲ-ꓦꓲ ꓙꓵꓽ ꓢꓴ ꓘꓴ-ꓢ ꓬꓲ ꓤ ꓟꓶ ꓬꓳ-ꓦ-ꓠ ꓐꓰ ꓢꓴ-ꓢ-ꓠ ꓐꓰ ꓠꓱꓸ ꓐꓯꓼ ꓤ ꓟꓶ ꓤ ꓐꓴ ꓮꓽ ꓟꓬꓹ ꓠꓬ ꓚꓲꓸ ꓛꓬ ꓒꓴ ꓣꓱꓽ ꓢꓲ ꓠꓬꓲ ꓬꓰ-ꓢꓴ ꓐꓰ ꓬꓲ ꓛꓳꓽ ꓒꓯꓹ ꓐꓴ ꓔꓯ ꓣꓱꓽ ꓙ ꓡꓳ꓿ ꓕꓱ ꓟ ꓟꓲ ꓢꓲ ꓒꓽ ꓬꓰ-ꓢꓴ ꓶꓼ ꓓꓳ ꓫꓱꓹ ꓓꓳ ꓗꓪ ꓢꓲ ꓒꓽ ꓬꓰ-ꓢꓴ ꓟꓲꓽ ꓐꓬꓱꓽ ꓘꓶꓽ ꓬꓰˍ ꓟ ꓠꓯꓸꓼ ꓗꓪ ꓕꓱ ꓡꓱ ꓫꓵꓽ ꓟꓲꓽ ꓢꓯꓼ ꓕꓵꓼˍ ꓟ ꓠꓽ ꓕꓱ ꓡꓱ ꓫꓵꓽ ꓠꓬ ꓮꓸ ꓟꓬꓸ ꓟꓽ ꓞꓲ ꓒꓵꓽ ꓫꓵꓽ ꓪꓴ-ꓢ ꓡꓯꓼ ꓫꓴ ꓓꓽ ꓟ ꓥꓳ꓿ ꓕꓲ ꓐꓱ ꓠꓬ ꓐꓱ ꓞꓶꓽ ꓞꓲꓽ ꓙ ꓐ ꓡ ꓥ ꓠꓬ ꓑꓸ ꓑꓸ ꓑꓵꓽ ꓙ ꓐ ꓡ ꓥ ꓥ ꓠꓬ ꓬꓲ ꓫꓵꓹ ꓙꓵꓽ ꓗꓪ ꓣꓱꓽ ꓙ ꓐ ꓡ ꓮ ꓠꓯ ꓮꓸ ꓟꓬꓸ ꓟꓽ ꓞꓲ ꓡꓳꓸ ꓐꓲ ꓓꓴ ꓐꓯ ꓘꓶꓽ ꓥꓳ꓿ ꓖꓳ ꓡꓱ ꓠꓬꓲ ꓕꓱ ꓗꓪ ꓣꓳ ꓗꓳ ꓡꓳ ꓗꓪ ꓥ ꓟꓲ ꓤ ꓟꓶ ꓤ ꓕꓱ ꓟ ꓫꓱ ꓫꓱ ꓟꓬꓽ ꓟꓲ ꓟꓲ ꓪ ꓝꓲ ꓠꓲꓹ ꓟꓲ ꓡꓯꓼ ꓫꓵ ꓠꓲꓹ ꓡꓱ ꓝꓲ ꓡꓯ ꓐꓰ ꓤ ꓟꓶ ꓤ ꓐꓴ ꓔꓯ ꓟꓲ ꓕꓱ ꓡꓱ ꓢꓯꓼ ꓖꓶ ꓠꓲꓹ ꓫꓵ ꓪ꓿ ꓖꓳ ꓡꓱ ꓠꓬꓲ ꓪꓴ-ꓢ ꓟꓲꓽ ꓐꓬꓱꓽ ꓘꓶꓽ ꓗꓪ ꓣꓱꓽ ꓙ ꓠꓹ ꓟ ꓑꓶꓸ ꓓꓴ ꓪꓴ-ꓢ ꓒꓴ ꓪꓴ-ꓢ ꓔꓯ ꓔꓲ ꓖꓶˍ ꓟ ꓒꓴ ꓟꓽ ꓙꓳ ꓠꓬ ꓪꓴ-ꓢ ꓟꓲꓽ ꓕꓱ ꓡꓱ ꓫꓵꓽ ꓬꓲ ꓟꓽ ꓒꓬꓱꓼ ꓡ ꓥ꓿ ꓕꓲ ꓗꓹ ꓡꓰ ꓧꓪꓸ ꓠꓬ ꓡ ꓞꓳ ꓠꓬ ꓟꓽ ꓫꓱ ꓥ꓿ ꓶꓼ ꓓꓳ ꓫꓱꓹ ꓓꓳ ꓚꓳ ꓙꓳ ꓗꓪ ꓕꓲ ꓣꓱ ꓠꓬ ꓒꓴ ꓙꓳ ꓢꓲ ꓠꓲ ꓬꓲ ꓚꓲ ꓛꓬ ꓗꓪ ꓐꓰ ꓚꓳ ꓢꓲ ꓕꓱ ꓡꓱ ꓢꓯꓼ ꓕꓵꓼ ꓢꓴ ꓖꓶ ꓕꓲ ꓐꓱ ꓙꓳˍ ꓠꓬꓲ ꓟꓲ ꓖꓳ ꓡꓱ ꓟꓲ ꓮꓽ ꓙꓵ ꓡꓱꓸ ꓠꓬꓲ ꓕꓱ ꓡꓱ ꓟꓽ ꓙꓳ ꓡꓯ꓿ ꓠꓲꓹ ꓟ ꓠꓯ ꓙꓳˍ ꓙꓰ ꓟꓽ ꓐ ꓡ ꓕꓯ ꓠꓬ ꓡꓴꓽ ꓘꓳ ꓓꓴ ꓞꓳ ꓪꓰ ꓗꓪ ꓙꓱ ꓢꓲ ꓔꓳꓹ ꓙ ꓬꓲ ꓙꓬ ꓡꓯꓽ ꓘꓳ ꓠ ꓗꓹ ꓥ꓿ ꓟꓽ ꓙꓳˍ ꓠꓬꓲ ꓙꓰ ꓟꓽ ꓠ ꓙꓳˍ ꓢꓲ ꓕꓱ ꓡꓱ ꓛꓬ ꓗꓷ ꓔ ꓠꓲ ꓟꓸ ꓒ ꓠꓴ ꓓ ꓠꓬꓲ ꓙꓰˍ ꓪꓰ ꓕꓱ ꓡꓱ ꓠꓬ ꓟꓽ ꓥ꓿ ꓪꓴ-ꓢ ꓟꓲꓽ ꓗꓪ ꓔꓳꓹ ꓙˍ ꓟ ꓠꓬ ꓮ ꓟꓬ ꓟꓽ ꓞꓲ ꓒꓵꓽ ꓫꓵꓽ ꓥ ꓐꓷˍ ꓛꓳ ꓒꓯꓹ ꓐꓴ꓿ ꓝꓲ ꓓꓴ ꓕꓳ 6 ꓕꓱ 1 ꓝꓲꓸ ꓐꓰ 7 ꓝꓲꓸ ꓠꓯꓸꓼ ꓗꓪ ꓦꓬꓼ ꓠꓬꓲ ꓗꓪ ꓟ ꓠꓯꓸꓼ ꓗꓪ ꓝꓲ ꓓꓴ ꓐꓴ ꓠꓬ ꓪꓴ-ꓢ ꓟꓬꓽ ꓘꓶꓸ ꓬꓰ ꓞꓹ ꓔꓬ ꓐꓷ꓿ ꓪꓴ-ꓢ ꓟꓬꓽ ꓘꓶꓸ ꓬꓰ ꓞꓹ ꓔꓬ ꓕꓯ ꓠꓬ ꓖꓳ ꓗꓪ ꓜꓽ ꓓꓴ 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 ꓐꓯ ꓖꓪ ꓟꓲꓽ ꓬꓲꓻ ꓙ ꓠ ꓗꓹ ꓪ ꓔ ꓡ ꓐꓯ ꓔꓷꓹ ꓠ ꓗꓹ ꓪ ꓥ ꓙꓲ ꓔꓷꓹ ꓠ ꓗꓹ ꓟꓲ ꓟꓸ ꓐꓯ ꓖꓳ ꓟ ꓓꓻ ꓓ ꓠꓬ ꓮ ꓕꓱ ꓡꓱ ꓠꓽ ꓟꓽ ꓜꓳꓽ ꓐꓴ ꓟꓬꓱꓽ ꓙ ꓕꓲ ꓩꓴꓸ ꓢꓲ ꓓ ꓐꓯ ꓥ꓿ ꓟꓬꓱꓽ ꓙ ꓕꓲ ꓩꓴꓸ ꓢꓲ ꓢꓲ ꓟꓬꓱꓽ ꓙ ꓕꓲ ꓜꓴꓻ ꓟ ꓠꓬ ꓫꓸ ꓤ ꓟꓶ ꓤ ꓢꓴ ꓔꓯ ꓕꓱ ꓡꓱ ꓔꓳꓹ ꓙ ꓬꓰ ꓠꓹ ꓟ ꓟꓬꓱꓽ ꓐꓬꓱꓼ ꓘꓶꓽ ꓬꓰ ꓙꓳ꓿ ꓮꓸ ꓫꓵ ꓑꓶꓸ ꓓꓴ ꓦꓬꓼ ꓠꓬꓲ ꓖꓳ ꓕꓲ ꓝꓲꓸ ꓗꓪ ꓠꓬ ꓪꓴ-ꓢ ꓦ ꓡꓱ ꓢꓴ ꓐꓴ ꓠꓬ ꓠꓬꓲꓽ ꓫꓵꓽ ꓔꓳꓹ ꓜꓳꓽˍ ꓐꓷ꓿ ꓕꓲ ꓫꓵꓽ ꓠꓬ ꓦ ꓡꓱˍ ꓟ ꓑꓶꓸ ꓓꓴ ꓢꓴ ꓡꓰ ꓒꓲꓹ ꓗꓷ ꓡ ꓟ ꓙꓳˍ ꓐꓷ꓿ ꓬꓲ ꓪꓴꓸ ꓠꓬ ꓬꓲ ꓪꓽ ꓠꓬ ꓕꓱ ꓟ ꓠꓬ ꓬꓴ-ꓔ ꓡ ꓞꓳ ꓬꓲ ꓡꓯꓼ ꓧꓹ ꓥ ꓐꓷ ꓐꓯ ꓢꓲ ꓠꓲ ꓬꓲ ꓪꓽ ꓠꓬ ꓮꓽ ꓘꓶꓸ ꓟꓽ ꓢꓳꓹ ꓚꓬꓲ ꓮꓽ ꓘꓶꓸ ꓟꓽ ꓓꓵꓽ ꓙꓽ ꓔꓬ꓿ ꓖꓳ ꓡꓱ ꓟꓲ ꓪ ꓬꓰ ꓕꓱ ꓟ ꓠꓬ ꓬꓰ-ꓢꓴ ꓬꓲ ꓓꓻ ꓕꓲ ꓟ ꓔꓯ ꓦ ꓡꓱ ꓓꓴ ꓕꓱ ꓟ ꓠꓬ ꓟꓽ ꓥ ꓐꓯ ꓢꓲ ꓠꓲ ꓢꓴ ꓡꓰ ꓗꓸ ꓧꓪ ꓟ ꓢꓴ ꓡꓰ ꓠꓬꓲ ꓜꓲˍ ꓟ ꓕꓱ ꓡꓱ ꓫꓵꓽ ꓔꓳꓹ ꓜꓳꓽˍ ꓟ ꓑꓶꓸ ꓓꓴ ꓬꓲ ꓪꓽ ꓗꓳ ꓡꓳ ꓠꓯꓸꓼ ꓗꓪ ꓫꓸ ꓢꓴ ꓟꓲꓽ ꓢꓴ ꓮꓽ ꓘꓶꓸ ꓙꓳ ꓡ꓿ ꓬꓲ ꓪꓽ ꓔꓯ ꓟꓬꓱꓽ ꓡꓰ ꓟꓽ ꓖꓶ ꓡ꓾ ꓟꓬꓱꓽ ꓗꓪ ꓡꓰ ꓧꓪ ꓟꓽ ꓬꓰ ꓟꓽ ꓓ꓿ ꓬꓲ ꓪꓽ ꓙꓳˍ ꓟ ꓡꓰ ꓢꓴ ꓡꓰ ꓦꓴ ꓔꓯꓹ ꓬꓰ ꓕꓲ ꓕꓱ ꓡꓱ ꓗꓹ ꓟ ꓑꓶꓸ ꓓꓴ ꓫꓸ ꓢꓴ ꓡꓯꓼ ꓫꓵ ꓓꓳ ꓡ꓿ ꓖꓳ ꓟ ꓑꓳꓸ ꓓꓴ ꓙꓱ-ꓣꓴ-ꓢ-ꓡꓱ ꓗꓪ ꓟ ꓘꓳ ꓓꓴ ꓞꓳ ꓐꓴ ꓠꓬ ꓟꓬꓱꓽ ꓙ ꓢꓴ ꓬꓲ ꓢꓲꓽ ꓫꓵ ꓢꓲ ꓕꓱ ꓟ ꓟꓬꓱꓽ ꓑꓶꓸ ꓟ ꓮ ꓡꓲ ꓫꓸ ꓤ ꓟꓶ ꓤ ꓡꓰ ꓬꓰ ꓙ ꓟ ꓗꓪ ꓮꓽ ꓘꓶꓸ ꓔ ꓙ ꓠ ꓗꓷ ꓡꓰ ꓪ꓿ ꓖꓳ ꓟ ꓑꓶꓸ ꓓꓴ 1 ꓘꓳ-ꓡꓱ-ꯊꓳ ꓕꓳ ꓶ 16 ꓕꓱ 2 ꓝꓲ ꓥ꓾ 1 ꓘꓳ-ꓡꓱ-ꯊꓳ ꓕꓳ ꓶ 16 ꓕꓱ 2 ꓝꓲ ꓠꓯꓸꓼ ꓗꓪ ꓠꓬ ꓒꓳ-ꓡꓳ ꓡꓰ ꓐꓯ꓾ ꓘꓳ-ꓡꓱ-ꯊꓳ ꓢꓴ ꓐꓴ꓾ ꓠꓴ ꓪꓽ ꓥ ꓟꓲ ꓥꓪ ꓟꓽ ꓑꓲ ꓡ ꓕꓯ ꓡꓰ ꓥ꓾ ꓠꓴ ꓪꓽ ꓣꓱꓽ ꓙ ꓖꓪ ꓟ ꓪꓴ-ꓢ ꓔꓯ ꓖꓶ ꓙꓲꓽ ꓙꓳˍ ꓟ ꓠꓴ ꓪꓽ ꓚꓳ ꓚꓳ ꓐꓰ ꓫꓬꓻ ꓗꓷ ꓔ ꓥꓪ ꓡ ꓠꓬ ꓕꓱ ꓟ ꓒꓴ ꓟ ꓔꓯꓹ ꓢꓲ ꓠꓴ ꓪꓽ ꓐꓰ ꓕꓲ ꓛꓳꓺ ꓙꓱ-ꓣꓴ-ꓢ-ꓡꓱ ꓗꓪ ꓫꓸ ꓤ ꓟꓶ ꓤ ꓞꓳ ꓬꓲꓻ ꓙ ꓠꓹ ꓟ ꓐꓱ ꓶ ꓕꓱ ꓡꓱ ꓙꓰˍ ꓥꓳ ꓐꓰ ꓕꓱ ꓡꓱ ꓐꓯ ꓖꓶ ꓔ ꓟ ꓙꓳˍ꓿ ꓦ ꓡꓱ ꓢꓴ ꓐꓴ ꓝꓮꓲ ꓕꓲ ꓫꓵꓽ ꓬꓲ ꓪꓽ ꓫꓸ ꓟ ꓠꓬ ꓙꓱ-ꓣꓴ-ꓢ-ꓡꓱ ꓗꓪ ꓫꓸ ꓮ ꓡꓲ ꓐꓯ ꓦꓲ ꓟꓶ ꓘꓳꓼ ꓐꓯˍ ꓟ ꓠꓴ ꓪꓽ ꓢꓲ ꓦꓲ ꓟꓶ ꓘꓳꓼ꓾ ꓦꓲ ꓟꓶ ꓘꓳꓼ ꓓꓳˍ ꓐꓯ ꓠꓽ ꓠꓬ ꓢ ꓢ ꓟꓽ ꓥ ꓥ꓿ ꓦꓲ ꓟꓶ ꓘꓳꓼ ꓓꓳˍ ꓕꓯ ꓮꓽ ꓠꓬꓲ ꓫꓵꓸ ꓠꓬ ꓮꓽ ꓑꓴ ꓓꓵꓽˍ ꓡꓰ ꓟꓽ ꓓꓵꓽ ꓡ ꓗꓴ ꓠꓽ꓿ ꓮꓽ ꓠꓬꓲ ꓫꓵꓸ ꓞꓽ ꓒꓳꓽ ꓢꓲ ꓟ ꓬꓲ ꓝꓮꓲ ꓕꓲ ꓓꓵꓽˍ ꓟ ꓦꓲ ꓟꓶ ꓘꓳꓼ ꓔꓬ ꓟꓽ ꓟꓳ꓾ ꓞꓽ ꓒꓳꓽ ꓢꓲ ꓕꓲ ꓞꓲ ꓖꓶ ꓟꓽ ꓟꓳ꓿ ꓜꓽ ꓙꓲꓹ ꓫꓵꓽ ꓡꓰ ꓧꓪ ꓟꓳ ꓫꓸ ꓟ ꓘꓳꓼ ꓕꓱ ꓡꓱ ꓗꓹ ꓫꓬ ꓐꓴ꓿ ꓞꓳ ꓟꓳ ꓐꓯ ꓠꓬ ꓠꓲ ꓔꓯ ꓫꓸ ꓟ ꓘꓳꓼ ꓗꓪ ꓠꓬ ꓦ ꓒꓶꓽ ꓶ ꓠꓬ ꓪꓽ ꓗꓪ ꓬꓲ ꓞꓲ ꓡ ꓟ ꓫꓱ ꓓꓰ ꓓꓻ ꓐꓯˍ ꓟ ꓥꓳ ꓡꓯ꓿ ꓦ ꓒꓶꓽ ꓶ ꓠꓬ ꓪꓽ ꓙꓱ ꓞꓲ ꓡ ꓮ ꓡꓯ ꓟꓴꓽ ꓗꓪ ꓬꓲ ꓞꓲ ꓡ ꓟ ꓫꓱ ꓓꓰ ꓦ ꓒꓶꓽ ꓶ ꓢꓰꓽ ꓖꓴ ꓟꓽ ꓓꓳ ꓜꓻ ꓶ ꓖꓴ ꓕꓱ ꓡꓱ ꓗꓹ ꓫꓵꓽ꓾ ꓦꓲ ꓟꓶ ꓘꓳꓼ ꓕꓱ ꓡꓱ ꓗꓹ ꓫꓵꓽ ꓙꓳˍ ꓐꓷˍ꓿ ꓖꓳ ꓡꓱ ꓠꓬꓲ ꓬꓲ ꓪꓽ ꓦꓲ ꓟꓶ ꓘꓳꓼ ꓓꓳˍ ꓟ ꓠꓬꓲ ꓕꓱ ꓗꓪ ꓝꓲ ꓓꓴ ꓕꓳ ꓶ 11 ꓕꓱ ꓗꓪ ꓐꓳ ꓔ꓿ ꓝꓲ ꓓꓴ ꓕꓳ ꓶ 11 ꓕꓱ ꓗꓪ ꓠꓬ ꓙꓳ ꓟꓷꓽ ꓠꓷꓹ ꓝꓸ ꓒ ꓯ-ꓗ-ꓑꓳ ꓐꓯˍ ꓟ ꓕꓲ ꓪꓽ ꓙꓳˍ ꓙꓳ꓿ ꓯ-ꓗ-ꓑꓳ ꓐꓯˍ ꓟ ꓕꓲ ꓪꓽ ꓙꓳ ꓢꓲ ꓮ ꓡꓲ ꓐꓯˍ ꓥ ꓐꓯ ꓕꓯ ꓠꓬꓲ ꓟꓽ ꓟꓶ ꓫꓸ ꓠꓬ ꓦꓲ ꓟꓶ ꓘꓳꓼ ꓓꓳ ꓡ ꓓꓴ ꓬꓰˍ ꓪ ꓐꓰ ꓯ-ꓗ-ꓑꓳ ꓠꓬ ꓟꓷꓽ ꓠꓷꓹ ꓝꓸ ꓔ ꓟ ꓐꓯ ꓘꓶꓽ ꓙꓳˍ ꓥ ꓐꓰ ꓕꓱ ꓗꓪ ꓝꓲ ꓓꓴ ꓕꓳ ꓶ 11 ꓕꓱ 27 28 ꓗꓪ ꓕꓱ ꓡꓱ ꓐꓯˍ꓿ ꓦꓬꓼ ꓠꓬꓲ ꓖꓳ ꓟ ꓙꓱ-ꓣꓴ-ꓢ-ꓡꓱ ꓗꓪ ꓐꓰ ꓟꓷꓽ ꓠꓷꓹ ꓝꓸ ꓢꓴ ꓕꓲ ꓐꓱ ꓠꓬ ꓮ-ꓕꓲ-ꓬ ꓗꓪ ꓙꓰˍ ꓡꓳ꓿ ꓬꓲ ꓪꓽ ꓗꓪ ꓟ ꓯ-ꓗ-ꓐꓴ ꓟꓲ ꓔ ꓢꓴ ꓕꓲ ꓣꓳ ꓠꓬ ꓦꓰꓼ ꓔꓳ ꓡ ꓢꓲ ꓟꓵꓽ ꓗꓳꓹ ꓓꓵ ꓗꓪ ꓦꓲ ꓟꓴ ꓘꓳꓼ ꓓꓽ ꓟ ꓓꓳ ꓡ ꓥꓳ ꓐꓰ ꓢꓲꓽ ꓫꓬ ꓟ ꓗꓪ ꓐꓰ ꓐꓯ ꓓꓳ ꓡ ꓡꓳ꓿ ꓕꓱ ꓟ ꓠꓬ ꓪ ꓔꓲ ꓗꓷ ꓡꓳ ꓔꓲ ꓣꓳ ꓦꓬꓼ ꓠꓬꓲ ꓗꓪ ꓒꓬꓱꓼ ꓡꓳ꓿ ꓟꓵꓽ ꓗꓳꓹ ꓓꓵ ꓓꓵ ꓦꓲ ꓟꓶ ꓘꓳꓼ ꓓꓳ ꓡ ꓕꓯ ꓙꓱ-ꓣꓴ-ꓢ-ꓡꓱ ꓗꓪ ꓔꓬ ꓢꓴˍ ꓟꓲ ꓪ ꓜꓲ ꓫꓸ ꓪ꓿ ꓖꓳ ꓟ ꓐꓴ ꓒꓳ-ꓡꓳ ꓠꓬ ꓶꓼ ꓓꓳ ꓫꓱꓹ ꓓꓳ ꓬꓰˍ ꓟ ꓕꓲ ꓕꓱ ꓫꓸ ꓤ ꓟꓶ ꓢꓴ ꓔꓯ ꓮ ꓡꓲ ꓐꓯ ꓒꓴ ꓫꓸ ꓢꓲ ꓠꓲ ꓬꓰ ꓙ ꓟ ꓕꓲ ꓕꓱ ꓮ ꓟꓬꓹ ꓕꓱ ꓗꓪ ꓕꓱ ꓡꓱ ꓟꓲꓽ ꓬꓰ ꓕꓯ ꓟꓲꓽ ꓙ ꓢꓴ ꓖꓳ ꓗꓪ ꓔ ꓙ ꓠ ꓗꓷ ꓡꓰꓳ ꓐꓯˍ꓿ ꓖꓳ ꓠꓬꓲꓸ ꓟꓲ ꓟꓲꓽ ꓙ ꓢꓴ ꓟꓲꓽ ꓐꓬꓱꓽ ꓘꓶꓽ ꓕꓱ ꓟ ꓥ ꓟꓲ ꓮꓽ ꓚ ꓡꓯꓼ ꓫꓵ ꓐꓯ ꓑꓲ ꓡ ꓟ ꓙꓳˍ ꓥꓳ ꓥ꓿ ꓖꓳ ꓡꓱ ꓠꓬꓲ ꓗꓷ ꓡꓳ ꓔꓲ ꓣꓳ ꓦꓬꓼ ꓠꓬꓲ ꓐꓯˍ ꓟ ꓠꓬ ꓮ ꓓ 41 ꓗꓪ ꓐꓰ 54 ꓘꓳꓼ ꓗꓪ ꓚꓵ ꓚꓵ ꓒꓬꓱꓼ ꓡꓳ ꓐꓯˍ꓿ ꓖꓳ ꓟ ꓑꓳꓸ ꓓꓴ ꓙꓱ-ꓣꓴ-ꓢ-ꓡꓱ ꓗꓪ ꓟ ꓦ ꓡꓱ ꓢꓴ ꓐꓴ ꓠꓬ ꓞꓳ ꓡꓰ ꓒꓲ ꓩꓴ ꓡ ꓟ ꓑꓳꓸ ꓓꓴ ꓫꓸ ꓟ ꓕꓲ ꓔꓱꓹ ꓠꓬꓲ ꓫꓵꓽ ꓕꓲ ꓫꓵꓽ ꓠꓬ ꓟꓲ ꓠꓯ ꓗꓪ ꓤ ꓦꓲ ꓟꓶꓽ ꓘꓳꓼ ꓓꓳ ꓡ ꓟ ꓓꓳ ꓫꓸ ꓟ ꓕꓲ ꓕꓱ ꓕꓱ ꓡꓱ ꓠꓬꓲꓽ ꓢ ꓕꓱ ꓗꓷ ꓥ ꓐꓳ ꓓꓳ ꓚꓳ ꓡꓳ ꓡꓳ ꓪ ꓗꓴꓷꓼ ꓐꓴ ꓥ ꓟꓲ ꓕꓱ ꓡꓱ ꓙ ꓠ ꓗꓷ ꓡꓰꓳ꓿ ꓚꓱ ꓒꓯꓹ ꓐꓴ ꓥꓪ ꓮꓽ ꓟ ꓔꓯ ꓖꓶ ꓜꓲꓸ ꓫꓵꓽ ꓠꓬ ꓟꓽ ꓥ ꓥ꓿ ꓠꓬꓲꓸ ꓟꓲ ꓦꓬꓼ ꓠꓬꓲ ꓕꓱ ꓟ ꓠꓯꓸꓼ ꓗꓪ ꓬꓲꓼ ꓤ ꓠꓬꓲ ꓤ ꓐꓴ ꓕꓲ ꓠꓬ ꓖꓳ ꓫꓵꓽ ꓒꓬꓱꓼ ꓡ ꓥꓳ꓾ ꓠꓬꓲ ꓫꓵꓽ ꓒꓬꓱꓼ ꓡ ꓟ ꓢꓲ ꓮ ꓡꓲ ꓟꓷꓽ ꓠꓷꓹ ꓝꓸ ꓔ ꓟ ꓕꓲ ꓠꓬꓲ ꓕꓲ ꓠꓬꓲ ꓟꓷꓽ ꓠꓷꓹ ꓝꓸ ꓔ ꓟ ꓥꓪ ꓕꓲ ꓠꓶꓸ ꓮ ꓓꓯ ꓕꓲ ꓒꓯꓹ ꓓꓯ ꓕꓲ ꓠꓬꓲ ꓝꓸ ꓩꓴ ꓡ ꓟ ꓮ ꓡꓲ ꓕꓲ ꓫꓵꓽ ꓖꓶ ꓐꓲ ꓡ ꓫꓵꓽ ꓖꓶ ꓥꓪ ꓟꓽ ꓟꓳꓻ ꓡꓳ꓿ ꓗꓳ ꓡꓳ ꓡ ꓟ ꓠꓬꓲꓽ ꓘꓳꓼ ꓗꓪ ꓡꓳꓽ ꓧꓶꓹ ꓟ ꓕꓲ ꓣꓳ ꓠꓬ ꓳ ꓞꓲ ꓠꓲꓹ ꓠꓯꓸ ꓦꓬꓼ ꓕꓲ ꓕꓲ ꓘꓳꓼ ꓠꓬ ꓟꓬꓱꓽ ꓓꓽ ꓟ ꓓꓵ ꓡ ꓪ ꓕꓲ ꓠꓬꓲ ꓦ ꓡꓰ ꓕꓲ ꓙꓳ ꓡꓰ ꓐꓯ ꓢꓲ ꓟ ꓖꓳ ꓡꓱ ꓟꓲ ꓡꓳ ꓣꓳ ꓟꓽ ꓓꓵ ꓡ ꓮ ꓡꓲ ꓥ ꓟꓽ ꓢꓷ꓿ ꓖꓳ ꓡꓱ ꓟꓲ ꓮꓲ ꓗ ꓐꓴ ꓕꓲ ꓕꓱ ꓠꓬ ꓪꓴ-ꓢ ꓬꓲ ꓟꓷꓽ ꓠꓷꓹ ꓝꓸ ꓢꓴ ꓢꓲꓽ ꓫꓬ ꓟ ꓦ ꓐꓯˍ ꓟ ꓡꓰ ꓐꓰ ꓚꓵ ꓚꓵ ꓦꓲ ꓟꓶꓽ ꓘꓶꓽ ꓓꓳ ꓡ ꓟ ꓕꓱ ꓡꓱ ꓡꓳꓸ ꓟꓳ ꓓ꓿ ꓖꓳ ꓡꓱ ꓠꓬꓲꓸ ꓟꓲ ꓦꓬꓼ ꓠꓬꓲ ꓗꓪ ꓕꓱ ꓡꓱ ꓫꓵꓽ ꓟꓷꓽ ꓠꓷꓹ ꓝꓸ ꓢꓴ ꓬꓲ ꓫꓵꓹ ꓙꓰ ꓐꓯ ꓔꓬ ꓟꓲ ꓒꓬꓱꓼ ꓡ ꓟꓽ ꓒꓬꓱꓼ ꓡ ꓟ ꓔꓯ ꓠꓴ ꓔꓱꓹ ꓠꓬꓲ ꓢꓲ ꓡꓯꓼ ꓫꓵ ꓓꓵꓽ ꓙ ꓠꓬꓲ ꓛꓬ ꓥꓳ ꓥ꓿ ꓖꓳ ꓡꓱ ꓠꓬꓲ ꓪꓴ-ꓢ ꓟꓲꓽ ꓠꓬ ꓖꓳ ꓡꓱ ꓮꓽ ꓟꓬꓹ ꓑꓶꓸ ꓙꓳˍ ꓐꓷ꓿ 2008 ꓘꓳ ꓗꓪ ꓡꓳ ꓟꓲꓽ ꓟꓵꓽ ꓗꓪ ꓡꓰ ꓗꓷ ꓡꓰ ꓪ ꓠꓽ ꓗꓲꓹ ꓢꓲꓽ ꓐꓯˍ ꓟ ꓮ ꓡꓯ ꓕꓲ ꓟꓲ ꓠꓲ ꓙ ꓗꓹ ꓟ ꓞꓳ ꓤ ꓟ ꓢ ꓢꓯꓹ ꓫꓵ ꓡꓳ ꓟꓲꓽ ꓟꓵꓽ ꓗꓪ ꓟꓸ ꓘꓪ ꓑꓳ ꓓꓽ ꓕꓲ ꓙꓳ ꓢꓲ ꓟꓯ ꓡꓲ ꓐꓷˍ ꓣꓳ꓿ ꓟꓸ ꓘꓪ ꓑꓳ ꓟꓯ ꓥ ꓡ ꓟꓽ ꓓ ꓐꓷˍ ꓣꓳ꓿ ꓮ ꓡꓳ ꓠꓬ ꓢꓲ ꓜꓴ ꓓꓵ ꓚꓰꓹ ꓓꓴ ꓟ ꓖꓳ ꓖꓴ ꓟꓽ ꓓ꓿ ꓮ ꓐꓯ ꓞꓲ ꓟꓽ ꓙꓳ ꓟꓶ ꓛꓲ ꓟꓽ ꓙꓳ ꓠꓬ ꓖꓶ ꓫꓵ ꓟꓸ ꓒ ꓜꓴ ꓓꓵ ꓚꓰꓹ ꓓꓴ ꓢꓴ ꓓꓴ ꓙꓳ ꓙꓳ ꓟꓸ ꓘꓪ ꓟꓬ ꓪꓴꓸ ꓓꓵ ꓚꓰꓹ ꓓꓴ ꓢꓴ ꓙꓳ ꓬꓲ ꓐꓱ ꓔꓲ ꓮ ꓡꓳ ꓢꓴ ꓝꓴꓲ ꓟ 2008 ꓘꓳ ꓗꓪ ꓠꓽ ꓗꓲꓸ ꓢꓲꓽ ꓐꓯˍ ꓟ ꓟꓲꓽ ꓦꓲ ꓡꓳ ꓓꓽ ꓟ ꓖꓳ ꓕꓯ ꓠꓬ ꓕꓲ ꓟꓵꓽ ꓕꓲ ꓟꓵꓽ ꓗꓪ ꓣꓳ ꓔꓬ ꓖꓳ ꓛꓲ ꓡꓳ ꓥ꓿ ꓬꓲꓻ ꓙ ꓠꓹ ꓟ ꓟ ꓝꓲ ꓟꓵꓽ ꓗꓪ ꓬꓲꓻ ꓙ ꓠꓹ ꓟ ꓧꓪꓽ ꓒꓴ ꓡꓰ ꓮꓽ ꓙꓵ ꓔꓷꓹ ꓑꓰ ꓡ꓾ ꓗꓳ-ꓣꓲ-ꓬ ꓔꓷꓹ ꓑꓰ ꓡ꓾ ꓔꓱ ꓗꓪ ꓣꓳ ꓕꓯ ꓟꓵꓽ ꓢꓴ ꓡꓰ ꓔꓷꓹ ꓑꓰ ꓮꓸ ꓫꓵ ꓐꓴ ꓓꓴ ꓫꓸ ꓤ ꓕꓱ ꓡꓱ ꓫꓵꓽ ꓫꓸ ꓙꓵ ꓟꓶꓽ ꓙꓲˍ ꓟ ꓗꓪ ꓔꓳꓹ ꓙˍ ꓟ ꓥ ꓟꓲ ꓪꓴ-ꓢ ꓟꓲꓽ ꓬꓰˍ ꓟ ꓕꓲ ꓑꓶꓹ ꓥ ꓐꓷ ꓥ꓿ ꓥꓪ ꓠꓴꓽ ꓥ ꓟꓲ ꓙꓳ ꓡꓯ ꓐꓯ ꓪꓴ ꓞꓲꓽ ꓟꓴ ꓛꓲ ꓕꓲ ꓒꓵꓹ ꓓꓽ ꓟ ꓖꓳ ꓡꓳ ꓙꓳ ꓡ ꓑ ꓡꓳ ꓓꓯ ꓟꓯꓼ ꓒ ꓟ ꓗꓽ ꓕꓲ ꓡꓳ꓿ ꓠꓴ ꓡꓰ ꓙꓽ ꓥ ꓥꓪ ꓠꓴꓽ ꓠꓬ ꓫꓸ ꓤ ꓟꓶ ꓤ ꓕꓱ ꓬꓲꓻ ꓙ ꓠꓹ ꓟ ꓐꓱ ꓖꓳ ꓩꓴ ꓬꓰ ꓥ ꓐꓯ ꓔꓯ ꓟꓸ ꓒ ꓒꓲ ꓡꓰ ꓐꓯ ꓠꓴ ꓪꓽ ꓡꓰ ꓔꓯ ꓠꓴ ꓪꓽ ꓡꓰ ꓟꓽ ꓔ ꓙ ꓩ ꓐꓯ ꓡꓯ ꓟꓯꓼ ꓒ ꓠꓯ ꓥꓪ ꓠꓴꓽ ꓬꓲꓻ ꓙ ꓖꓳ ꓕꓱ ꓡꓱ ꓖꓳ ꓡꓱ ꓠꓬꓲ ꓥꓳ ꓟꓲ ꓠꓯ ꓗꓪ ꓢꓯꓸ ꓔꓬ ꓟ ꓠꓬꓲ ꓗꓪ ꓠꓬꓲ ꓫꓸ ꓤ ꓟꓶ ꓤ ꓟ ꓬꓲꓻ ꓙ ꓟ ꓠꓽ ꓪꓴ-ꓢ ꓡꓰ ꓬꓲꓻ ꓙ ꓟ ꓥꓳ ꓐꓰ ꓕꓱ ꓡꓱ ꓐꓯˍ ꓟ ꓑꓶꓸ ꓓꓴ ꓕꓱ ꓗꓪ ꓣꓳ ꓘꓴ ꓜꓲ ꓞꓳ ꓠꓯꓸꓼ ꓗꓪ ꓮꓽ ꓢꓴ ꓐꓯˍ ꓟ ꓡꓰ ꓟꓲꓽ ꓙ ꓟꓲꓽ ꓡꓳꓸ ꓢꓴ ꓕꓱ ꓡꓱ ꓝꓲˍ ꓟ ꓥ ꓟꓲ ꓪꓴ-ꓢ ꓟꓲꓽ ꓗꓪ ꓔꓳꓹ ꓙ ꓬꓲꓻ ꓙ ꓠꓹ ꓟ ꓐꓱ ꓶ ꓥꓳ꓿ ꓖꓳ ꓡꓱ ꓠꓬꓲ ꓪꓴ-ꓢ ꓟꓲꓽ ꓗꓪ ꓬꓲꓻ ꓙ ꓠꓹ ꓟ ꓞꓲ ꓐꓱ ꓬꓲ ꓫꓵꓹ ꓙꓰ ꓥ ꓟꓲ ꓟꓸ ꓢꓴ ꓔꓯ ꓦꓵꓻ ꓙ ꓠꓹ ꓟ ꓶꓼ ꓓꓳ ꓫꓱꓹ ꓓꓳ ꓔꓯ ꓥ ꓠꓬ ꓫꓸ ꓤ ꓟꓶ ꓤ ꓔꓯ ꓦꓵꓻ ꓙ ꓠꓹ ꓟ ꓪꓴ-ꓢ ꓟꓲꓽ ꓐꓱ ꓘꓶꓽ ꓓꓽ ꓟ ꓙꓳˍ ꓐꓷ꓿ ꓖꓳ ꓟ ꓑꓶꓸ ꓓꓴ ꓣꓳ ꓡꓰ ꓕꓱ ꓥ ꓟꓲ ꓠꓲꓹ ꓪꓴꓽ ꓕꓱ ꓡꓱ ꓢꓯꓼ ꓕꓵꓼ ꓡꓯ ꓕꓱ ꓡꓱ ꓐꓯ ꓠꓲꓹ ꓫꓵ ꓥ꓿ ꓖꓳ ꓡꓱ ꓠꓬ ꓣꓳ ꓠꓬ ꓪꓴ-ꓢ ꓐꓱ ꓶ ꓔꓲ ꓖꓶˍ ꓕꓯ ꓮꓸ ꓫꓵ ꓙꓲ ꓖꓴ ꓙꓳˍ ꓟꓽ ꓔꓲ ꓕꓯ ꓮ ꓡꓲ ꓐꓲ ꓡꓰ ꓓꓴ ꓙꓳˍ ꓐꓯˍ ꓟ ꓔꓯ ꓟꓳꓸ ꓟ-ꓡ-ꓘꓶ ꓕꓳ ꓗꓪ ꓡꓳꓸ ꓠꓬꓲ ꓡꓯ꓿ ꓗꓷ ꓔꓲ ꓕꓯ ꓠꓬ ꓮꓸ ꓫꓵ ꓙꓲ ꓖꓴ ꓙꓳˍ ꓐꓷˍ꓿ ꓮꓽ ꓢꓳ ꓡꓲ ꓘꓶꓽ ꓥꓪ ꓘꓶꓻ ꓕꓲ ꓘꓶꓻ ꓥ ꓔꓲ ꓕꓯ ꓠꓬ ꓮꓸ ꓫꓵ ꓙꓲ ꓖꓴ ꓙꓳˍ ꓐꓷˍ꓿ ꓟꓽ ꓔꓲ ꓕꓯ ꓠꓬ ꓮ ꓡꓲ ꓐꓯˍ ꓐꓯˍ ꓟ ꓢꓲꓽ ꓫꓬ ꓕꓳ ꓗꓪ ꓣꓳ ꓡꓳꓸ ꓠꓬꓲ ꓡꓯ ꓥ꓿ ꓕꓱ ꓗꓪ ꓟ-ꓡ-ꓘꓶ ꓕꓳ ꓶ 3 ꓕꓱ 8 ꓝꓲꓸ ꓗꓪ ꓐꓰ 11 ꓝꓲꓸ ꓗꓪ ꓕꓱ ꓡꓱ ꓐꓯˍ ꓞꓹ ꓞꓹ ꓵ ꓩꓴ ꓡ ꓠꓲ ꓥ꓿ ꓞꓳ ꓤ ꓠꓬ ꓪꓴ-ꓢ ꓔꓯ ꓟ ꓘꓴꓽ ꓓꓻˍ ꓡ꓾ ꓠꓴ ꓪꓽ ꓠꓽ ꓥꓪ ꓔꓯ ꓟ ꓘꓴꓽ ꓔꓬ ꓡꓳ꓿ ꓖꓳ ꓡꓱ ꓥ ꓟꓲ ꓠꓴ ꓪꓽ ꓠꓽ ꓥꓪ ꓠꓴꓽ ꓠꓬ ꓠꓴ ꓔꓯ ꓟ ꓮꓸ ꓫꓵ ꓘꓴꓽ ꓗꓷˍ ꓡ ꓐꓯˍ ꓡꓳ꓿ ꓞꓲ ꓐꓱ ꓕꓲ ꓐꓱˍ ꓐꓰ ꓠꓱꓸ ꓐꓯꓼ ꓔꓲ ꓓꓴ ꓟꓽ ꓔꓲ ꓖꓶ ꓡ ꓠꓬ ꓠꓴ ꓪꓽ ꓘꓴꓽˍ ꓟ ꓥꓳ꓿ ꓠꓴ ꓪꓽ ꓕꓲ ꓗꓴꓷꓼ ꓡꓱꓸꓼ ꓥꓪ ꓔꓯ ꓟ ꓘꓴꓽˍ ꓠꓬꓲ ꓠꓴ ꓪꓽ ꓙꓱꓽ ꓔ ꓟ ꓥꓳ꓿ ꓟꓳꓻ ꓡꓳꓹ ꓬꓰˍ ꓟ ꓬꓰ ꓧꓪꓽ ꓧꓪꓽ ꓥꓪ ꓢꓲꓽ ꓫꓬ ꓦꓲ ꓗꓪ ꓜꓽ ꓓꓴ ꓓꓯꓹ ꓝꓲ ꓠꓹ ꓟ ꓞꓲ ꓐꓱ ꓕꓲ ꓐꓱ ꓮꓽ ꓙꓵ ꓜ ꓗꓹ ꓗꓪ ꓔꓯꓹ ꓧꓳꓽ ꓡꓯ꓿ ꓖꓳ ꓡꓱ ꓔꓯꓹ ꓧꓳꓽ ꓡ ꓠꓬ ꓟꓴꓽ ꓗꓪ ꓗ ꓘꓶꓽ ꓒꓴ ꓡ ꓢꓲ ꓠꓴ ꓪꓽ ꓜ ꓗꓹ ꓗꓪ ꓗꓷ ꓟꓽ ꓓꓰ ꓠ ꓛꓲ ꓥꓪ ꓡꓰ ꓠꓴ ꓪꓽ ꓔꓯ ꓶꓼ ꓤ ꓫꓱꓹ ꓤ ꓧꓳꓽ ꓖꓶ ꓡ ꓟꓽ ꓧꓳꓽ ꓡ ꓥꓪ ꓔꓯ ꓜꓽ ꓠꓬꓲ ꓡꓯ꓿ ꓠꓴ ꓪꓽ ꓥꓪ ꓔꓯ ꓦ ꓡꓱ ꓐꓳ ꓐꓳˍ ꓡꓰ ꓔꓲ ꓖꓶ ꓡ ꓠꓬ ꓠꓴ ꓪꓽ ꓦ ꓟꓲ ꓗꓪ ꓜꓽ ꓪꓳ ꓡꓳ ꓪꓳ ꓔꓯ ꓚ ꓑꓴꓸ ꓡꓰ ꓟꓽ ꓜꓽ ꓝꓲ ꓠꓹ ꓟ ꓥꓪ ꓗꓽ ꓔ ꓥꓳ꓿ ꓠꓴ ꓪꓽ ꓛꓱꓼ ꓡꓱꓼ ꓐꓱ ꓗꓪ ꓟ ꓛꓱꓼ ꓡꓱꓼ ꓢꓶꓽˍ ꓟꓲ ꓟꓽ ꓟꓲ ꓡꓰ ꓢꓰꓽ ꓕꓯˍ ꓡꓰ ꓟꓽ ꓢꓰꓻ ꓡꓰ ꓝꓲ꓿ ꓠꓴ ꓪꓽ ꓟꓵꓽ ꓠꓬ ꓙꓳ ꓢ ꓔꓬ ꓢ ꓟ ꓟꓵꓽ ꓒꓬꓱꓼ ꓡ ꓢꓲ ꓙꓳ ꓢ ꓔꓬ ꓢ ꓟ ꓟꓵꓽ ꓒꓬꓱꓼ ꓡ ꓠꓬꓲ ꓞꓳ ꓫꓵꓽ ꓞꓳ ꓙꓲꓽ ꓮꓽ ꓙꓵ ꓡꓰ ꓠꓴ ꓪꓽ ꓔꓯ ꓠꓽ ꓶꓼ ꓙꓳ ꓫꓱꓹ ꓙꓳ ꓢꓴ ꓐꓰ ꓘꓴˍ ꓥꓳ ꓐꓰ ꓟꓳꓻ ꓡꓳꓹ ꓬꓰˍ ꓟ ꓢꓲ ꓒꓽ ꓬꓰ ꓧꓳꓽ ꓧꓪꓽ ꓡꓰ ꓐꓯˍ ꓡꓳ꓿ ꓔꓯ ꓗꓪ ꓠꓬꓲꓽ ꓘꓶꓽ ꓙꓳˍ꓿ ꓔꓯ ꓗꓪ ꓠꓬꓲꓽ ꓘꓶꓽ ꓐꓴˍ ꓟ ꓠꓬ ꓬꓲ ꓪꓴꓸ ꓕꓲ ꓘꓶꓽ ꓠꓬ ꓟꓽ ꓔꓲ ꓢꓴ꓾ ꓟꓽ ꓔꓲ ꓢꓴ ꓔꓯ ꓟꓳꓻ ꓮ ꓡꓲ ꓐꓯˍ꓾ ꓬꓲ ꓪꓴꓸ ꓕꓲ ꓘꓶꓽ ꓮꓸ ꓫꓵ ꓐꓯˍ꓾ ꓞꓳ ꓘꓳꓽ ꓥꓳ ꓐꓯˍ ꓟꓽ ꓐꓯ꓾ ꓞꓳ ꓘꓳꓽ ꓥꓳ ꓙꓳ꓿ ꓠꓬꓲꓽ ꓫꓵꓽ ꓕꓲ ꓫꓵꓽ ꓮꓸ ꓫꓵ ꓐꓯˍ ꓔꓱꓹ ꓠꓬꓲˍ꓾ ꓕꓲ ꓘꓶꓽ ꓠꓬ ꓞꓳ ꓘꓳꓽ ꓥꓳ ꓙꓳ꓿ ꓠꓬꓲꓽ ꓘꓶꓽ ꓠꓬ ꓙꓱꓽ ꓔ ꓟ ꓥꓳ꓿ ꓮꓸ ꓫꓵ ꓐꓴ ꓕꓱ ꓡꓱ ꓐꓰ ꓠ ꓗꓷ ꓡꓰ ꓐꓯ ꓕꓯ ꓠꓬ ꓬꓲ-ꓢꓷ-ꓡꓰ ꓗꓳ ꓡꓳ ꓠꓯꓸꓼ ꓗꓪ ꓪꓴ-ꓢ ꓬꓲ ꓟꓲꓽ ꓬꓰ ꓢꓴ ꓬꓲ ꓔꓲ ꓒ ꓙꓳˍ꓾ ꓪꓴ-ꓢ ꓬꓲ ꓟꓲꓽ ꓬꓰ ꓢꓴ ꓙꓳˍ ꓐꓯˍ ꓟꓲ ꓬꓲ ꓪꓽ ꓠꓬꓲ ꓚꓲ ꓛꓬ ꓦꓲ ꓔꓬ ꓠꓬꓲ ꓗꓹ ꓛꓲ ꓛꓲ ꓐꓰ ꓢꓲ ꓪꓴ-ꓢ ꓟꓲꓽ ꓬꓰ ꓠꓹ ꓟ ꓪꓴ-ꓢ ꓟꓲꓽ ꓢꓯꓼ ꓕꓵꓼ ꓠꓹ ꓟ ꓟꓲ ꓡꓰ ꓗꓷꓳ꓿ ꓖꓳ ꓟ ꓑꓶꓸ ꓓꓴ ꓠꓴ ꓪꓽ ꓠꓬꓲ ꓕꓱ ꓡꓱ ꓡꓰ ꓬꓰˍ ꓥ꓿ ꓮ ꓟꓲ ꓣꓳ ꓘꓴꓽˍ ꓐꓯˍ ꓕꓲ ꓗꓴꓷꓼ ꓡꓱꓸꓼ ꓒꓬꓽ ꓓꓰꓹ ꓡꓰ ꓪꓴ-ꓢ ꓡꓯꓸ ꓟ ꓘꓴꓽ ꓔꓬ ꓐꓷ꓿ ꓖꓳ ꓟ ꓑꓶꓸ ꓓꓴ ꓞꓳ ꓘꓴꓽ ꓐꓯ ꓠ ꓗꓷ ꓡꓰ ꓪ ꓙꓱꓽ ꓔ ꓟ ꓟꓶ ꓡꓰꓳ ꓐꓯˍ꓿ ꓖꓳ ꓡꓱ ꓥ ꓟꓲ ꓙꓳˍ ꓢ ꓟꓽ ꓥꓳ ꓡꓳꓸ ꓓꓴ ꓙꓳˍ ꓟ ꓢꓲꓽ ꓫꓬ ꓕꓳ ꓗꓪ ꓝꓴ ꓝꓴ ꓠꓬꓲ ꓥ꓿ ꓖꓳ ꓡꓱ ꓥ ꓟꓲ ꓐꓯ ꓕꓲ ꓘꓶꓽ ꓟ ꓠꓬ ꓮꓽ ꓘꓶꓸ ꓒꓵꓽ ꓕꓲ ꓘꓶꓽ ꓥ ꓥ꓿ ꓖ ꓧꓶ ꓐꓯ ꓕꓲ ꓘꓶꓽ ꓟ ꓖ ꓠꓴ ꓥꓪ ꓡꓯꓸ ꓔꓲ ꓖꓶ ꓡ ꓠꓬ ꓮꓸ ꓫꓵ ꓝꓴˍ ꓐꓯ꓿ ꓮꓸ ꓫꓵ ꓬꓰˍ ꓐꓯ꓿ ꓥꓪ ꓔꓯ ꓔꓲ ꓖꓶ ꓡ ꓠꓬ ꓶꓼ ꓤ ꓫꓱꓹ ꓤ ꓖꓶˍ ꓥꓳ ꓙꓳ꓾ ꓶꓼ ꓤ ꓫꓱꓹ ꓤ ꓖꓶˍ ꓥꓳ ꓙꓳ꓾ ꓜꓻ ꓗꓹ ꓗꓪ ꓡꓰ ꓐꓯ ꓜꓻ ꓐꓲ ꓡꓰ ꓝꓲˍ ꓥꓳ ꓐꓯˍ ꓟ ꓕꓲ ꓟ ꓪꓴ-ꓢ ꓬꓲ ꓙ ꓟꓳ ꓘꓶꓽˍ ꓥ ꓙꓳ ꓒꓯꓹ ꓣꓳ ꓟꓳ꓿ ꓪꓴ-ꓢ ꓬꓲ ꓙ ꓟꓳ ꓝꓮꓲ ꓠꓬꓲ ꓫꓵꓽ ꓕꓲ ꓫꓬꓹ ꓫꓵꓽ ꓖꓶˍ ꓐꓯ ꓟꓽ ꓐꓬ ꓟꓽ ꓛꓵꓽ ꓡꓰ ꓝꓲ ꓖꓶ ꓫꓵꓽ ꓬꓲ ꓫꓵꓽ ꓬꓲ ꓙꓰ ꓐꓲ ꓓꓲ ꓡꓯꓹ ꓓꓲ ꓕꓲ ꓫꓵꓽ ꓫꓵꓽ ꓗꓪ ꓬꓲ ꓟꓽ ꓜꓽ ꓝꓲ ꓥ꓿ ꓝꓮꓲ ꓕꓲ ꓫꓬꓹ ꓫꓵꓽ ꓐꓯ ꓫꓵꓽ ꓠꓴ ꓪꓽ ꓠꓬ ꓶꓼ ꓙꓳ ꓫꓱꓹ ꓙꓳ ꓢꓴ ꓮꓽ ꓢꓳ ꓶꓼ ꓤ ꓫꓱꓹ ꓤ ꓟꓽ ꓖꓶ ꓥꓳ ꓥ꓿ ꓝꓮꓲ ꓠꓬ ꓢꓳ ꓐꓶꓽ ꓞꓳ ꓡꓰ ꓟꓬ ꓢꓶꓽ ꓠꓹ ꓐꓯ ꓥ ꓟꓬ ꓜꓲꓽ ꓔꓳ ꓡ꓿ ꓠꓴ ꓪꓽ ꓠꓲꓹ ꓠꓹ ꓐꓯ ꓟ ꓢꓯꓼ꓾ ꓠꓲꓹ ꓠꓹ ꓐꓯ ꓟ ꓢꓯꓼ꓿ ꓡꓴ ꓪꓽ ꓣꓳ ꓡꓯꓸ ꓟꓽ ꓙꓳ ꓢꓴ ꓡꓯꓸ ꓙꓳ ꓪꓰ ꓕꓲ ꓠꓲꓹ ꓠꓹ꓿ ꓢꓴ ꓡꓯꓸ ꓔꓱꓹ ꓠꓬꓲ ꓔꓱꓹ ꓠꓬꓲ ꓢꓴ ꓤ ꓧꓹ ꓓꓳ ꓧꓹ ꓔꓬ ꓟ ꓡꓯ ꓢꓴ ꓐꓶꓽ ꓞꓳ ꓡꓯꓸ ꓔꓱꓹ ꓠꓬꓲ ꓢꓲ ꓠꓲ ꓠꓲꓹ ꓠꓹ ꓫꓵ ꓪꓰ ꓫꓬ ꓠꓯ꓿ ꓖꓳ ꓡꓱ ꓠꓬꓲ ꓔꓱ ꓗꓪ ꓡꓳꓸ ꓠꓬꓲ ꓕꓯ ꓠꓬ ꓪꓴ-ꓢ ꓠꓬ ꓶꓼ ꓤ ꓫꓱꓹ ꓤ ꓖꓶ ꓠꓹ ꓟ ꓐꓱ ꓶ ꓠꓬ ꓗ ꓘꓶꓽ ꓠꓬ ꓒꓴ ꓔ ꓐꓷˍ꓿ ꓖꓳ ꓡꓱˍ ꓟꓲ ꓪꓴ-ꓢ ꓶꓼ ꓟ ꓣꓳ ꓜꓽ ꓖꓳ ꓡꓰ ꓚꓲ ꓛꓬ ꓶꓼ ꓟ ꓣꓳ ꓜꓽ ꓖꓳ ꓡꓰ ꓕꓯ ꓪꓴ-ꓢ ꓠꓬ ꓟꓴꓽ ꓗꓪ ꓗ ꓘꓶꓽ ꓝꓲ ꓡꓳ ꓐꓯˍ꓿ ꓟꓴꓽ ꓗꓪ ꓗ ꓘꓶꓽ ꓒ ꓝꓲ ꓡ ꓠꓬ ꓟꓶ ꓟꓽ ꓓ ꓪ꓿ ꓖꓳ ꓡꓱ ꓠꓬꓲ ꓪꓴ-ꓢ ꓔꓯ ꓔꓲ ꓖꓶˍ ꓟ ꓬꓲ ꓙꓲ ꓖꓴ ꓟꓽ ꓔꓲ ꓟ ꓬꓲ ꓙꓲ ꓖꓴ ꓕꓱ ꓡꓱ ꓠꓬꓲꓽ ꓢ ꓔꓱꓹ ꓕꓱ ꓡꓱ ꓡꓳꓸ ꓟꓳ ꓓ ꓥ ꓥ꓿ ꓝꓮꓲ ꓡꓲ ꓟꓽ ꓞꓲ ꓣꓳ ꓪꓴ-ꓢ ꓔꓯ ꓔꓲ ꓖꓶˍ ꓠꓬ ꓟꓲ ꓠꓯ ꓗꓪˍ ꓟꓲ ꓜꓽ ꓪ ꓓꓳ ꓪ ꓐꓷˍ꓿ ꓖꓳ ꓡꓱ ꓠꓬꓲ ꓝꓮꓲ ꓕꓲ ꓫꓵꓽ ꓠꓬ ꓟꓴꓽ ꓗꓪ ꓥ ꓟꓲ ꓡꓯꓼ ꓫꓴ ꓙꓳˍ ꓐꓷˍ ꓙꓳ ꓕꓰ꓿ ꓟ-ꓕꓲ-ꓕꓳ 6 ꓕꓱ 19 ꓝꓲꓸ ꓗꓪ ꓐꓰ 19 ꓝꓲꓸ ꓗꓪ ꓐꓰ 21 ꓝꓲꓸ ꓗꓪ ꓠꓬ ꓠꓴ ꓪꓽ ꓒꓵꓽ ꓶˍ ꓡꓰ ꓐꓯˍ꓿ ꓠꓴ ꓪꓽ ꓒꓵꓽ ꓶ ꓠꓬ ꓟꓲ ꓠꓯ ꓗꓪ ꓛꓵꓽ ꓡꓰ ꓐꓬ ꓡꓰ ꓓꓻˍ ꓟ ꓐꓵꓽ ꓜꓽ ꓡ ꓟ ꓗꓪ ꓠꓴ ꓪꓽ ꓒꓵꓽ ꓶˍ ꓡꓰ ꓐꓯˍ꓿ ꓕꓽ ꓫꓬꓹ ꓔ꓿ ꓠꓴ ꓪꓽ ꓠꓬ ꓞꓳ ꓘꓴꓽ ꓡꓰ ꓘꓴꓽ ꓡ ꓟꓽ ꓓ ꓟ ꓟꓴꓽ ꓗꓪ ꓕꓯꓽ ꓢꓲ ꓗꓪ ꓡꓰ ꓐꓯ ꓪꓴ-ꓢ ꓕꓯ ꓗꓪ ꓐꓬ ꓡꓰ ꓟꓽ ꓓ ꓪꓳ ꓫꓵꓽ ꓗꓪ ꓠꓴ ꓪꓽ ꓒꓵꓽ ꓶ ꓫꓬꓹ ꓔ ꓕꓱ ꓡꓱ ꓐꓯˍ꓿ ꓖꓳ ꓡꓱ ꓠꓬꓲ ꓪꓴ-ꓢ ꓔꓯ ꓔꓲ ꓖꓶˍ ꓟ ꓠꓬ ꓕꓲ ꓔꓱꓹˍ ꓟꓽ ꓥ ꓐꓷ꓿ ꓟꓲ ꓠꓯ ꓗꓪˍ ꓟꓲ ꓪ ꓜꓽ ꓟꓴꓽ ꓗꓪ ꓗꓪˍ ꓟꓲ ꓡꓯꓼ ꓫꓴ ꓖꓳ ꓡꓱ ꓙꓳˍ ꓢꓰꓽ ꓐꓷˍ꓿ ꓖꓳ ꓟ ꓑꓶꓸ ꓓꓴ ꓣꓳ ꓡꓰ ꓕꓱ ꓥ ꓟꓲ ꓪꓴ-ꓢ ꓔꓯ ꓣꓱꓽ ꓙˍ ꓟ ꓗꓪ ꓠꓲꓹ ꓟ ꓕꓽ ꓙꓰ ꓡꓰ ꓝꓲ ꓡꓯ꓿ ꓪꓴ-ꓢ ꓔꓯ ꓣꓱꓽ ꓙˍ ꓟ ꓠꓽ ꓬꓲ ꓒꓵꓽ ꓙꓳˍ ꓥ꓿ ꓮ ꓟꓶ ꓠꓬ ꓕꓱ ꓡꓱ ꓐꓯ ꓑꓲ ꓡ ꓕꓯ ꓠꓬ ꓐꓯ ꓖꓴ ꓟꓽ ꓓ ꓪ꓿ ꓖꓳ ꓟ ꓑꓶꓸ ꓓꓴ ꓮ ꓟꓶ ꓣꓳ ꓘꓳ ꓜꓲ ꓞꓳ ꓗꓪ ꓟꓲꓽ ꓕꓲ ꓟ ꓬꓲ ꓡꓯ꓿ ꓘꓳ ꓜꓲ ꓞꓳ ꓗꓪ ꓣꓳ ꓪꓴ-ꓢ ꓟꓲꓽ ꓬꓰ ꓢꓴ ꓐꓴ ꓘꓳ ꓜꓲ ꓞꓳ ꓗꓪ ꓒꓴ ꓫꓵ ꓔꓲ ꓒꓴ ꓓꓵꓽ ꓡ ꓕꓯ ꓕꓱ ꓟ ꓠꓴ ꓪꓽ ꓖꓶ ꓢꓳ ꓠꓽ ꓢꓳ ꓠꓬꓹ ꓥꓳ ꓖꓶ ꓡꓰ ꓥ ꓟꓲ ꓟꓽ ꓕꓲ ꓣꓳ ꓟꓽ ꓢꓷꓸ ꓢꓴ ꓐꓱ ꓶ ꓟꓽ ꓮ ꓡꓲ ꓡꓰ ꓓꓵꓽ ꓮ ꓡꓲ ꓘꓴ ꓣꓴ ꓠ ꓔ ꓮ ꓡꓲ ꓐꓳ ꓚꓲꓸ ꓠ ꓔ ꓐꓯˍ ꓟ ꓔꓯ ꓟꓳꓸ ꓣꓳ ꓓꓳꓸ ꓓꓳꓸ ꓤ ꓕꓱ ꓡꓰ ꓢꓳ ꓓꓴ ꓥ ꓥ꓿ ꓮ ꓟꓶ ꓣꓳ ꓘꓳ ꓜꓲ ꓞꓳ ꓠꓯꓸꓼ ꓗꓪ ꓪꓴ-ꓢ ꓒꓵꓽ ꓶ ꓫꓸ ꓢꓴ ꓠꓬ ꓟꓲꓽ ꓙ ꓟꓲꓽ ꓡꓳꓸ ꓢꓴ ꓐꓴ ꓥꓳ ꓥ꓿ ꓟꓲꓽ ꓙ ꓟꓲꓽ ꓡꓳꓸ ꓢꓴ ꓐꓴ ꓥ ꓕꓯ ꓠꓬ ꓣꓳ ꓒꓴ ꓕꓱ ꓟ ꓮ ꓡꓲ ꓫꓸ ꓡ ꓓ꓿ ꓣꓳ ꓕꓱ ꓟ ꓒꓴ ꓕꓱ ꓟ ꓓꓵꓽ ꓡ ꓠꓬ ꓮ ꓟꓬ ꓓꓵꓽ ꓡ꓾ ꓮ ꓟꓬ ꓛꓲ ꓟꓽ ꓑꓲ ꓡꓰ꓾ ꓮ ꓡꓲ ꓫꓸ ꓠ ꓗꓹ ꓐꓯˍ ꓟ ꓔꓯ ꓟꓳꓸ ꓣꓳ ꓗꓳ ꓐꓳ ꓓ ꓐꓳ ꓣꓳ ꓮ ꓔꓯ ꓤ ꓓꓵꓽ ꓙꓽ ꓓꓴ ꓬꓰ ꓡꓯ ꓥ꓿ ꓘꓴ ꓜꓲ ꓞꓳ ꓕꓲ ꓟ ꓟ ꓗꓪ ꓠꓬ ꓪꓴ-ꓢ ꓟꓲꓽ ꓮꓽ ꓘꓶꓸ ꓬꓰ꓾ ꓮꓽ ꓘꓶꓸ ꓬꓰ ꓪ꓿ ꓖꓳ ꓡꓱ ꓟꓲ ꓘꓴ ꓜꓲ ꓞꓳ ꓕꓲ ꓟ ꓟ ꓗꓪ ꓠꓬ ꓪꓴ-ꓢ ꓟꓲꓽ ꓮꓽ ꓘꓶꓸ ꓬꓰ ꓟꓽ ꓟ ꓪ ꓟꓲ ꓕꓱ ꓡꓱ ꓙꓳˍ꓿ ꓘꓴ ꓜꓲ ꓞꓳ ꓕꓲ ꓟ ꓗꓪ ꓠꓬ ꓒꓴ ꓖꓶ ꓮꓽ ꓘꓶꓸ ꓙꓳ꓿ ꓖꓳ ꓡꓱ ꓟꓲ ꓪꓴ-ꓢ ꓟꓲꓽ ꓗꓪ ꓮꓽ ꓘꓶꓸ ꓔ ꓟꓽ ꓪ꓿ ꓕꓲ ꓗꓹ ꓗꓪ ꓠꓬ ꓘꓴ ꓜꓲ ꓞꓳ ꓗꓪ ꓠꓬ ꓒꓴ ꓮꓽ ꓘꓶꓸ ꓟꓽ ꓙꓳ ꓖꓶ ꓪꓴ-ꓢ ꓟꓲꓽ ꓗꓪ ꓠꓲꓹ ꓡꓱ ꓫꓵꓽˍ ꓟꓲ ꓕꓱ ꓡꓱ ꓙꓳ ꓚꓰꓼ ꓥ ꓟꓲ ꓠꓯ ꓕꓱ ꓟ ꓗꓪ꓿ ꓖꓳ ꓟ ꓑꓳꓸ ꓓꓴ ꓓꓵꓽ ꓡ ꓟ ꓒꓴ ꓬꓲꓼ ꓤ ꓠꓬꓲ ꓤ ꓐꓴ ꓥ ꓠꓬ ꓞꓲ ꓐꓱ ꓙꓳ ꓠꓲꓹ ꓡꓱ ꓔꓲ ꓓꓴ ꓒꓴ ꓕꓱ ꓟ ꓓꓵꓽ ꓡ ꓠꓬ ꓣꓳ ꓮ ꓡꓲ ꓫꓸ ꓠ ꓔ꓾ ꓮ ꓡꓲ ꓐꓳ ꓠ ꓔ꓾ ꓮ ꓡꓲ ꓢꓯꓼ ꓖꓶ ꓠ ꓔ ꓐꓯˍ ꓟ ꓔꓯ ꓟꓳꓸ ꓣꓳ ꓮ ꓔꓯ ꓤ ꓐꓰ ꓕꓱ ꓡꓱ ꓢꓯꓼ ꓖꓶ ꓠꓲꓹ ꓫꓵ ꓥ꓿ ꓣꓳ ꓘꓴ ꓜꓲ ꓞꓳ ꓠꓯꓸꓼ ꓗꓪ ꓕꓲ ꓗꓹ ꓕꓲ ꓧꓪꓹ ꓒꓴ ꓫꓸ ꓠ ꓗꓷ ꓡꓰ ꓕꓯ ꓟꓲꓽ ꓙ ꓟꓲꓽ ꓡꓳꓸ ꓢꓴ ꓒꓴ ꓫꓸ ꓠ ꓗꓷ ꓡꓰ ꓕꓯ ꓣꓳ ꓚꓲ ꓛꓬ ꓙꓵꓽ ꓪ ꓣꓳ ꓚꓲ ꓛꓬ ꓕꓲ ꓣꓳ ꓪ ꓠꓲꓹ ꓟ ꓗꓪ ꓐꓰ ꓣꓳ ꓬꓰ ꓓꓴ ꓟꓽ ꓥ꓿ ꓮꓸ ꓫꓵ ꓐꓴ ꓓꓴ ꓐꓯ ꓕꓲ ꓠꓬ ꓣꓳ ꓠꓬ ꓪꓴ-ꓢ ꓒꓴ ꓣꓱꓽ ꓢꓴ ꓥ ꓟ ꓐꓴ ꓓꓴ ꓣꓳ ꓚꓲ ꓛꓬ ꓕꓲ ꓣꓳ ꓪ ꓐꓳ ꓣꓳ ꓚꓲ ꓛꓬ ꓕꓲ ꓪꓽ ꓣꓱꓽ ꓐꓯ ꓠꓬ ꓮꓽ ꓧꓪꓹ ꓣꓳ ꓥ ꓟꓲ ꓣꓱꓽ ꓒꓬꓹ ꓡꓰ ꓐ ꓡ꓿ ꓒꓴ ꓫꓵꓻ ꓕꓲ ꓟ ꓠꓬ ꓫꓵꓽ ꓪꓴ ꓮꓽ ꓘꓶꓸ ꓙꓳ ꓥ ꓟ ꓙꓳ ꓠꓴ ꓐꓯ꓿ ꓒꓴ ꓫꓵꓻ ꓕꓲ ꓟ ꓠꓬ ꓮ ꓟꓬ ꓟꓽ ꓞꓲ ꓫꓵꓽ ꓪ ꓫꓵꓽ ꓪꓴ ꓙꓳ ꓥ ꓙꓳ ꓒꓯꓹ ꓜꓴ ꓟꓳ꓿ ꓒꓴ ꓔꓯ ꓒ ꓟꓳ ꓠꓬ ꓢꓴ ꓐꓯ ꓟ ꓡꓰ ꓬꓲ ꓒꓴ ꓖꓶ ꓠꓯ ꓑꓶꓸ ꓡꓰ ꓗꓴ ꓥ ꓔꓲ ꓗꓹ ꓟ ꓡꓯ ꓥ꓿ ꓖꓪ ꓮ ꓒꓶ ꓮ ꓙꓰ ꓖꓪ ꓡꓳ ꓒꓱ ꓮ ꓡꓲ ꓐꓯ ꓙꓳ ꓙꓳ ꓮ ꓒꓶ ꓗꓪ ꓙꓰ ꓓꓽ ꓡꓰ ꓬꓲ ꓢꓯꓼ ꓟꓽ ꓘꓶꓸ ꓪꓴꓽ ꓐꓴ ꓖꓶ ꓒꓴ ꓟ ꓕꓲ ꓗꓷ ꓠꓯ ꓮ ꓚ ꓬꓰ ꓬꓰ ꓗ ꓐꓯ ꓡꓳ ꓟ꓿ ꓬꓲ ꓗ ꓒꓴ ꓫꓵꓻ ꓕꓲ ꓟ ꓠꓬ ꓞꓳ ꓠꓲꓹ ꓟ ꓗꓷ ꓑꓶꓸ ꓡꓰ ꓝꓲ ꓐ ꓡ ꓓꓵꓽ ꓙ ꓚꓱꓹ ꓗꓷ ꓑꓶꓸ ꓡꓰ ꓝꓲ ꓐ ꓡ ꓟ ꓑꓶꓸ ꓓꓴ ꓣꓳ ꓘꓴ ꓜꓲ ꓞꓳ ꓐꓳ ꓣꓳ ꓪꓴ-ꓢ ꓡꓰ ꓔꓲ ꓔ ꓟ ꓒꓵꓽ ꓤ ꓫꓵꓻ ꓤ ꓕꓯ ꓟ ꓣꓳ ꓮ ꓡꓲ ꓣꓱꓽ ꓠꓹ ꓟ ꓖꓶ ꓣꓳ ꓡꓯꓼ ꓫꓵ ꓙ ꓟꓳ ꓢꓲ ꓧꓪꓸ ꓛꓲ ꓢꓲ ꓠꓲ ꓡꓯꓼ ꓫꓵ ꓣꓱꓽ ꓠ ꓗꓹ ꓫꓵꓽ ꓥ ꓟꓲ ꓕꓱ ꓡꓱ ꓙꓳˍ ꓥ꓿ ꓮ ꓡꓲ ꓐꓯ ꓠꓬ ꓘꓴ ꓜꓲ ꓞꓳ ꓗꓪ ꓟ ꓪꓴ-ꓢ ꓟꓲꓽ ꓬꓰ ꓢꓴ ꓟꓲꓽ ꓙ ꓟꓲꓽ ꓡꓳꓸ ꓢꓴ ꓠꓬ ꓒꓴ ꓫꓵꓻ ꓕꓯ ꓟ ꓔꓯ ꓣꓳ ꓕꓱ ꓡꓱ ꓣꓱꓽ ꓠ ꓗꓷ ꓡꓰ ꓕꓯ ꓒꓴ ꓫꓵꓻ ꓕꓯ ꓟ ꓮꓽ ꓘꓶꓸ ꓟꓽ ꓔꓲ ꓡ ꓠꓬ ꓘꓴ ꓜꓲ ꓞꓳ ꓔꓯ ꓮ ꓡꓲ ꓢꓯꓼ ꓖꓶ ꓓꓴ ꓥ꓿ ꓒꓴ ꓫꓵꓻ ꓕꓯ ꓟ ꓙꓳ ꓡ ꓠꓬ ꓣꓳ ꓪꓴ-ꓢ ꓟꓲꓽ ꓑꓶꓸ ꓗꓪ ꓡꓰ ꓓꓴ ꓐꓯ ꓟ ꓣꓳ ꓟꓲꓽ ꓑꓶꓸ ꓮꓽ ꓟꓬꓹ ꓫꓵꓽ ꓕꓱ ꓡꓱ ꓖꓪ ꓙꓱ ꓡꓯꓽ ꓘꓳ ꓓꓴ ꓥ ꓟꓲ ꓙꓳˍ ꓥ꓿ ꓕꓲ ꓗꓹ ꓕꓲ ꓧꓪꓹ ꓠꓬ ꓘꓴ ꓜꓲ ꓞꓳ ꓗꓪ ꓣꓳ ꓔꓯ ꓥꓪ ꓟꓲꓽ ꓙ ꓟꓲꓽ ꓡꓳꓸ ꓢꓴ ꓐꓴ ꓕꓱ ꓡꓱ ꓔꓬ ꓕꓯ ꓔꓯ ꓥꓪ ꓟ ꓥꓪ ꓠꓴꓽ ꓟꓲꓽ ꓙ ꓢꓴ ꓞꓲ ꓪꓽ ꓥꓪ ꓠꓴꓽ ꓖꓪ ꓙꓱ ꓡꓯꓽ ꓘꓳˍ꓿ ꓥꓪ ꓠꓴꓽ ꓖꓪ ꓙꓱ ꓡꓯꓽ ꓘꓳ ꓕꓽ ꓥꓪ ꓐꓯ ꓠꓬ ꓟꓲꓽ ꓑꓶꓸ ꓕꓲ ꓟ ꓖꓪ ꓙꓱ ꓕꓯ ꓠꓬ ꓥꓪ ꓠꓴꓽ ꓗꓳꓸ ꓣꓳ ꓠꓬ ꓪꓽ ꓡꓰꓳ꓿ ꓟꓲꓽ ꓑꓶꓸ ꓕꓲ ꓟ ꓠꓬ ꓣꓳ ꓕꓱ ꓡꓱ ꓬꓰ ꓡꓯ ꓐꓯ ꓢꓲ ꓠꓲ ꓗꓳꓸ ꓪꓽ ꓠꓬ ꓪꓽ ꓡꓰ ꓕꓯ ꓠꓬ ꓕꓲ ꓪꓽ ꓠꓬ ꓟꓽ ꓪꓽ꓿ ꓖꓶ ꓠꓴ ꓗꓷ ꓔ ꓠ ꓡ ꓪꓴꓽ ꓫꓵꓽ ꓠꓯ ꓥ ꓠꓴ ꓗꓷ ꓔ ꓚꓳꓹ ꓫꓵꓽ ꓢꓴ ꓗꓳꓸ ꓪꓽ ꓟ ꓡꓰ ꓪꓽ ꓖꓴ ꓕꓯ ꓠꓴ ꓕꓲ ꓪꓽ ꓡꓰ ꓕꓱ ꓡꓱ ꓗꓹ ꓟꓽ ꓓ꓿ ꓡ ꓞꓳ ꓕꓲ ꓐꓱ ꓡꓰ ꓐꓯˍ ꓐꓰ ꓕꓯ ꓠꓬ ꓦꓲ ꓘꓴꓻ ꓙꓰ ꓚꓳ꓾ ꓬꓲ ꓠꓬ ꓗꓴ ꓪꓽ ꓠꓬ ꓪꓽ ꓡꓰ ꓢꓰꓹ ꓕꓲ ꓪꓽ ꓟꓽ ꓔ ꓕꓯ ꓬꓲ ꓖꓶ ꓪꓯꓹ ꓪꓽ ꓖꓶ ꓪ꓿ ꓬꓲ ꓠꓬ ꓦꓲ ꓘꓴꓻ ꓙꓰ ꓕꓯ ꓠꓬ ꓚꓴꓽ ꓒꓯꓹ ꓙꓴꓽ ꓙ ꓙ ꓛꓲ ꓕꓯ ꓠꓬ ꓳ ꓕꓲ ꓐꓴ ꓟ ꓕꓱ ꓡꓱ ꓖꓪ ꓙꓰ ꓡꓯ ꓥꓪ ꓪꓽ ꓟꓽ ꓓ꓿ ꓠꓴ ꓕꓲ ꓐꓯ ꓓꓴ ꓟꓽ ꓥ ꓫꓵꓽ ꓥ꓿ ꓠꓴ ꓛꓳ ꓠꓴ ꓟꓬꓽ ꓠꓹ ꓟ ꓪꓽ ꓠꓬꓲ ꓣꓳ ꓖꓶ ꓔ ꓚꓳꓹ ꓫꓵꓽ ꓠꓯ ꓥ꓿ ꓕꓱ ꓡꓱ ꓫꓵꓽ ꓥ ꓟꓬꓽ ꓘꓶꓸ ꓧꓪꓸ ꓛꓲ ꓠ ꓗꓹ ꓥ꓿ ꓖꓳ ꓡꓱ ꓠꓬꓲ ꓠꓴ ꓠꓬ ꓕꓳ ꓪꓽ ꓓꓳ ꓗꓸ ꓠꓯꓸ ꓗꓪ ꓠꓴ ꓠꓲꓹ ꓟ ꓟꓽ ꓧꓹ ꓟ ꓞꓳ ꓔꓯ ꓟꓳꓸ ꓠꓬꓲ ꓳ ꓠꓴ ꓠꓬ ꓓ-ꓪꓵ ꓡꓰ ꓠꓴ ꓔꓯ ꓕꓱ ꓡꓱ ꓟꓽ ꓐꓯ ꓡ꓿ ꓠꓴ ꓮꓽ ꓟꓲꓽ ꓙ ꓢꓴ ꓝꓴꓸ ꓢꓴ ꓟꓽ ꓖꓪꓽ ꓙꓱꓽ ꓪꓰ ꓢꓴ ꓣꓳ ꓔꓯ ꓔꓳꓸ ꓔꓳꓸ ꓠꓬꓲ ꓣꓳ ꓔꓯ ꓕꓱ ꓡꓱ ꓐꓯ ꓡ ꓥ꓿ ꓖꓳ ꓡꓱ ꓠꓬꓲ ꓫꓵꓻ ꓦꓲ ꓪꓽ ꓗꓴꓸ ꓪꓽ ꓪꓽ ꓢꓲ ꓠꓴ ꓕꓲ ꓪꓽ ꓟꓽ ꓪ ꓠꓬꓲ ꓠꓴ ꓖꓶ ꓔ ꓣꓳ ꓟꓽ ꓥ ꓟ ꓠꓴ ꓕꓽ ꓛꓱꓽ ꓥ꓿ ꓮꓽ ꓙꓵ ꓕꓲ ꓠꓲꓹ ꓕꓲ ꓪꓽ ꓬꓰ ꓠ ꓗꓹ ꓫꓵꓽ ꓥ꓿ ꓝꓮꓲ ꓕꓲ ꓜꓲꓽ ꓣꓳ ꓟꓲꓽ ꓙ ꓟꓲꓽ ꓡꓳꓸ ꓢꓴ ꓣꓳ ꓧꓪꓸ ꓛꓲ ꓠ ꓗꓹ ꓟ ꓠꓬ ꓕꓲ ꓗꓹ ꓡꓰ ꓧꓪꓸ ꓠꓬꓲ ꓟꓲꓽ ꓙ ꓟꓲꓽ ꓡꓳꓸ ꓢꓴ ꓡꓰ ꓢꓷꓸ ꓙꓲꓽ ꓙꓳ ꓫꓵꓽ ꓟꓲꓽ ꓑꓶꓸ ꓖꓶ ꓙꓳ꓿ ꓮ ꓟ ꓣꓳ ꓮꓽ ꓘꓶꓸ ꓙ ꓟꓳ ꓠ ꓗꓹ꓿ ꓟꓲꓽ ꓙ ꓟꓲꓽ ꓡꓳꓸ ꓢꓴ ꓡꓰ ꓢꓷꓸ ꓙꓲꓽ ꓙꓳ ꓟ ꓟꓲꓽ ꓑꓶꓸ ꓕꓱ ꓟ ꓣꓳ ꓕꓱ ꓖꓪ ꓙꓱ ꓗ ꓠꓯꓸ ꓠꓬ ꓣꓳ ꓦꓲ ꓢꓲ ꓟ ꓪ ꓔꓯ ꓟꓽ ꓥ꓾ ꓣꓳ ꓦꓲ ꓢꓲ ꓒꓽ ꓪ ꓔꓯ ꓐꓯ ꓗꓹ ꓠꓽ ꓠꓬꓲ ꓕꓱ ꓟ ꓠꓬ ꓟꓽ ꓙꓳ꓿ ꓕꓱ ꓗꓪ ꓠꓬꓲ ꓮ ꓡꓲ ꓟꓲꓽ ꓙ ꓟꓲꓽ ꓡꓳꓸ ꓢꓴ ꓠꓬ ꓣꓳ ꓬꓲ ꓘꓴ ꓠꓯꓸꓼ ꓗꓪ ꓗꓪ ꓬꓲ ꓐꓽ ꓗꓪ ꓐꓯ ꓠꓹ ꓟ ꓔꓳꓸ ꓫꓵꓽ ꓮ ꓡꓲ ꓐꓯ ꓝꓴꓲ ꓐꓱ ꓗꓳ ꓐꓳ ꓔ ꓐꓳ ꓙꓲˍ ꓟ ꓚꓱꓹ ꓗꓪ ꓑꓲꓸ ꓙꓰ ꓡ ꓧꓳ ꓠꓹ ꓔꓳꓸ ꓫꓵꓽ ꓖꓶ ꓙꓳ ꓗꓳ ꓟꓽ ꓥ꓿ ꓮꓽ ꓟꓬꓹ ꓫꓵꓽ ꓙꓳ ꓟ ꓐꓳ ꓓꓴ ꓬꓲ ꓐꓽ ꓗꓪ ꓐꓯ ꓠꓹ ꓟ ꓔꓳꓸ ꓬꓰ ꓠꓴ ꓕꓽ ꓛꓱꓽ꓿ ꓣꓳ ꓟꓲꓽ ꓙ ꓟꓲꓽ ꓡꓳꓸ ꓢꓷꓸ ꓠꓬ ꓓꓻ ꓐꓱ ꓦꓬꓼ ꓠꓯ ꓠꓴ ꓕꓱ ꓗꓪ ꓮ ꓡꓳ ꓖꓳ ꓕꓲ ꓟ ꓬꓲ ꓤ ꓖꓴ ꓟꓬ ꓖꓳ ꓕꓲ ꓟ ꓬꓲ ꓤ ꓟꓶ ꓕꓲ ꓠꓲꓹ ꓠꓵ ꓪ ꓣꓳ ꓒ ꓐꓯ ꓠꓴ ꓙꓵꓻ ꓫꓵꓽ ꓟꓽ ꓥ꓾ ꓠꓴ ꓠꓬ ꓟꓽ ꓧꓹ ꓫꓵꓽ ꓕꓲ ꓒꓬꓱꓼ ꓡ꓿ ꓖꓳ ꓡꓱ ꓕꓱ ꓡꓱ ꓫꓵꓽ ꓥ ꓔ ꓑꓳꓸ ꓣꓳ ꓮꓽ ꓘꓶꓸ ꓧꓪꓸ ꓛꓲ ꓠ ꓗꓹ ꓟ ꓑꓶꓸ ꓓꓴ ꓣꓳ ꓠꓬ ꓬꓲ ꓘꓴꓽ ꓠꓯꓸꓼ ꓗꓪ ꓣꓳ ꓖꓪ ꓙꓱ ꓚꓱꓹ ꓕꓲ ꓟ ꓥ ꓟꓲ ꓞꓳ ꓞꓳ ꓖꓪ ꓙꓱ ꓠꓬ ꓢꓴ ꓔꓯ ꓟꓸ ꓠꓹ ꓟꓽ ꓔꓳ ꓕꓽ ꓟ ꓣꓳ ꓬꓲ ꓘꓴꓽ ꓠꓯꓸꓼ ꓗꓪ ꓪꓴ-ꓢ ꓟꓲꓽ ꓕꓱ ꓟ ꓫꓵꓻ ꓡꓰ ꓠꓹ ꓟ ꓐꓱ ꓮꓽ ꓟꓬꓹ ꓫꓵꓽ ꓟꓲꓽ ꓑꓶꓸ ꓓꓴ ꓕꓱ ꓙꓳˍ ꓥ꓿ ꓮꓽ ꓙꓵ ꓡꓱꓸ ꓠꓬ ꓟꓽ ꓥ ꓥ ꓐꓯ ꓟꓸ ꓠ ꓗꓹ ꓫꓵꓽ ꓟꓲ ꓙꓳˍ ꓥꓳ꓿ ꓕꓲ ꓧꓪꓹ ꓧꓪ ꓥꓪ ꓬꓲ ꓢꓲ ꓟ ꓬꓲ ꓕꓲ ꓧꓪꓹ ꓥꓪ ꓖꓶ ꓟꓲꓽ ꓙ ꓒ ꓬꓰ ꓕꓯ ꓠꓴ ꓪꓽ ꓮꓸ ꓫꓵ ꓖꓪ ꓙꓱ ꓧꓳ ꓪ ꓐꓯ ꓡ꓿ ꓮ ꓕꓲ ꓫꓵꓽ ꓫꓵꓽ ꓤ ꓖꓪ ꓙꓱ ꓧꓳ ꓐꓯ ꓓ꓿ ꓮ ꓡꓲ ꓥꓪ ꓔꓯ ꓢꓷꓸ ꓙꓲꓽ ꓟꓽ ꓙꓳ ꓠꓹ ꓫꓵꓽ ꓖꓪ ꓙꓱ ꓧꓳ ꓡ ꓦꓳ ꓔꓯ꓿ ꓥ ꓢꓷꓸ ꓙꓲꓽ ꓟꓽ ꓙꓳ ꓟ ꓠꓬ ꓙꓳ ꓥꓳ ꓡꓯ ꓥꓪ ꓕꓲ ꓖꓶ ꓕꓲ ꓡꓰ ꓗꓹ ꓖꓳ ꓡꓱ ꓟꓲ ꓣꓳ ꓕꓱ ꓟ ꓡꓯ ꓙꓽ ꓜꓲꓼ ꓠ ꓗꓹ꓿ ꓘꓴ ꓓꓳ ꓞꓳ ꓠꓯꓸꓼ ꓗꓪ ꓫꓵꓽ ꓪꓴ ꓡ ꓪꓴ ꓠꓬ ꓟꓽ ꓫꓱꓸ ꓧꓳ ꓟꓽ ꓥ꓾ ꓕꓲ ꓜꓲꓽ ꓟꓽ ꓥ꓿ ꓖꓳ ꓟ ꓐꓴ ꓓꓴ ꓣꓳ ꓟꓲꓽ ꓙ ꓟꓲꓽ ꓡꓳꓸ ꓢꓴ ꓠꓬ ꓮꓸ ꓫꓵ ꓗꓪ ꓟꓲ ꓣꓳ ꓖꓶ ꓕꓲ ꓠ ꓗꓹ ꓐꓷ꓿ ꓮꓸ ꓫꓵ ꓗꓪ ꓟꓲ ꓟꓸ ꓙꓲꓽ ꓟꓽ ꓙꓳ ꓟ ꓣꓳ ꓘꓶꓽ ꓞꓲꓽ ꓠ ꓔ ꓟꓳ ꓫꓵꓽ ꓣꓳ ꓗꓳ ꓡꓳ ꓠꓯꓸꓼ ꓗꓪ ꓫꓵꓻ ꓡꓰ ꓠꓹ ꓫꓵꓽ ꓠꓬ ꓫꓵꓻ ꓡꓰ ꓠꓹ ꓟ ꓐꓱ ꓶ ꓥ ꓟꓲ ꓣꓳ ꓕꓱ ꓡꓱ ꓢꓯꓼ ꓖꓶ ꓠ ꓔ ꓫꓵꓽ ꓟꓲ ꓙꓳ ꓐꓷ꓿ ꓝꓮꓲ ꓠꓬ ꓣꓳ ꓘꓴ ꓓꓳ ꓞꓳ ꓠꓯꓸꓼ ꓗꓪ ꓠꓬꓲꓸ ꓟꓲ ꓦꓬꓼ ꓠꓬꓲ ꓗꓪ ꓠꓬ ꓖꓳ ꓓꓱ ꓠꓱ ꓢꓴ ꓖꓳ ꓓꓱ ꓪꓴꓽ ꓤ ꓢꓴ ꓥ ꓟꓲ ꓐꓯ ꓟꓽ ꓗꓴꓸ ꓟꓽ ꓦ ꓡꓱ ꓢꓴ ꓗꓪ ꓠꓽ ꓙꓳ ꓐꓯ ꓟꓽ ꓛꓳ ꓕꓱ ꓟ ꓠꓬ ꓖꓳ ꓡꓱ ꓟꓲ ꓣꓳ ꓦ ꓡꓱ ꓢꓴ ꓗꓳ ꓡꓳ ꓠꓯꓸꓼ ꓗꓪ ꓕꓱ ꓡꓱ ꓫꓵꓽ ꓕꓲ ꓖ ꓕꓲ ꓣꓳ ꓙꓳ ꓡ ꓠꓬꓲ ꓕꓱ ꓡꓱ ꓫꓵꓽ ꓥ ꓟꓲ ꓣꓳ ꓡꓯꓼ ꓫꓵ ꓘꓶꓸ ꓖꓶ ꓬꓲ ꓪꓽ ꓔꓯ ꓑꓱꓽ ꓟ ꓟꓽ ꓥ ꓥ ꓘꓶꓸ ꓖꓶ ꓬꓲꓼ ꓠꓬꓲꓸ ꓖꓶ ꓢꓲ ꓠꓲ ꓕꓱ ꓡꓱ ꓫꓵꓽ ꓠꓬ ꓣꓳ ꓠꓬ ꓕꓽ ꓬꓲ ꓡꓯ ꓐꓯ ꓟ ꓬꓲ ꓠꓽ ꓐꓯ ꓠꓽ ꓔ ꓢꓯꓼ ꓖꓶ ꓠꓽ ꓔ ꓕꓲ ꓧꓪꓹ ꓧꓪ ꓐꓯ ꓟꓽ ꓗꓴꓸ ꓖꓳ ꓟ ꓬꓲ ꓔꓳ ꓫꓵ ꓒꓴ ꓔꓲ ꓡ ꓠꓬ ꓡꓰ ꓬꓰ ꓥ꓿ ꓖꓳ ꓡꓱ ꓠꓬꓲ ꓕꓱ ꓡꓱ ꓫꓵꓽ ꓗꓪ ꓥ ꓟꓲ ꓣꓳ ꓮꓽ ꓘꓶꓸ ꓧꓪꓸ ꓛꓲ ꓢꓲ ꓮꓸ ꓫꓵ ꓗꓪ ꓟꓲ ꓣꓳ ꓟꓽ ꓡꓳ ꓟꓽ ꓛꓲ ꓡ ꓡꓯ ꓖꓳ ꓐꓳ ꓙꓳ ꓗꓽ ꓖꓶ ꓡꓯꓽ ꓘꓳˍ ꓟ ꓠꓽ ꓮꓽ ꓘꓶꓸ ꓜꓳꓽˍ ꓟ ꓥꓳ ꓥ꓿ ꓖꓳ ꓡꓱ ꓠꓬꓲ ꓣꓳ ꓟꓲꓽ ꓙ ꓟꓲꓽ ꓡꓳ ꓢꓲ ꓔꓯ ꓟꓳꓸ ꓕꓱ ꓡꓱ ꓕꓲ ꓖ ꓕꓲ ꓘꓶꓽ ꓢꓯꓼ ꓖꓶ ꓓꓴ ꓕꓲ ꓗꓪ ꓥꓳ꓿ ꓪꓽ ꓘꓴˍ ꓥ꓿ ꓢꓯꓸ ꓔꓬ ꓟ ꓐꓽ ꓕꓱ ꓠꓬꓲ ꓔꓯ ꓫꓸ ꓟꓳ ꓡꓯꓽ ꓫꓵ ꓥꓪ ꓠꓴꓽ ꓚꓲ ꓛꓬ ꓠꓬ ꓐꓲ ꓜꓲꓼ ꓢꓴ ꓟꓽ ꓥ ꓡꓯꓽ ꓫꓵ ꓙꓽ ꓜꓲꓼ ꓗꓴꓸ ꓠꓹ ꓟ ꓬꓰ ꓐ ꓡ ꓠꓹ ꓟ ꓡꓯꓽ ꓫꓵ ꓚꓴꓽ ꓬꓲꓹ ꓠꓴ ꓡꓳ ꓖꓶ ꓡꓯ꓿ ꓮ ꓡꓲ ꓕꓱ ꓥ ꓟꓲ ꓪꓴ-ꓢ ꓔꓯ ꓢꓷꓸˍ ꓟ ꓗꓪ ꓕꓲ ꓡꓰꓸꓼ ꓪꓴꓽ ꓡ ꓢꓲ ꓠꓴ ꓔꓯ ꓣꓱꓽ ꓙˍ ꓟ ꓗꓪ ꓠꓴ ꓟꓲꓽ ꓗꓪ ꓣꓱꓽ ꓙˍ ꓟ ꓗꓪ ꓕꓲ ꓡꓰꓸꓼ ꓐꓰ ꓢꓯꓼ ꓙꓳ ꓡ ꓢꓲ ꓪꓴ-ꓢ ꓠꓴ ꓘꓴ ꓜꓲ ꓞꓳ ꓡꓯꓽ ꓫꓵ ꓪꓴꓽ ꓡ ꓟꓬꓽ ꓡ ꓠꓴ ꓟꓲ ꓓꓳꓽ ꓓꓳ ꓡ ꓠꓹ ꓟ ꓡꓯꓽ ꓫꓵ ꓬꓰ ꓒꓬꓱꓼ ꓡ ꓝꓲ꓿ ꓮꓽ ꓙꓵ ꓢꓲ ꓔꓯ ꓶꓼ ꓥꓳꓽ ꓙꓱꓽ ꓖꓶ ꓡꓯ꓿ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿